ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 6 ꓦ ꓟ 22 2025 ꓘꓳꓼ ꓠꓽ ꓥꓪꓽ ꓠꓬꓲ ꓗꓪ ꓣꓳ ꓐꓴ ꓠ ꓡꓳꓸ ꓪ ꓠꓹ ꓟ ꓓ ꓪꓴ ꓠꓬ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓞꓲ ꓖꓳ ꓗꓸ ꓠꓯ ꓫꓸ ꓢꓴ ꓟꓶꓽ ꓢꓴ ꓐꓴˍ ꓐꓰ ꓫꓸ ꓕꓱˍ ꓟ ꓚꓱꓹ ꓧꓪꓽ ꓗꓳꓸ ꓓꓵꓽ ꓔꓬ ꓢ ꓠꓹ ꓟ ꓚꓱꓹˍ ꓐꓰ ꓫꓸ ꓕꓱˍ ꓟ ꓚꓱꓹ ꓖꓳ ꓗꓸ ꓠꓯ ꓟꓴꓽ ꓖꓪ ꓡꓰ ꓫꓴ ꓐꓴ ꓔꓯ ꓒꓴ ꓟꓸ ꓖꓶ ꓡ ꓥꓳ꓿ ꓓ ꓪꓴ ꓠꓬ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓞꓲ ꓔꓯ ꓙꓽ ꓢꓲ ꓔ ꓮꓸ ꓠ ꓗꓪ ꓐꓰ ꓪꓴꓽ ꓩꓴ ꓡ ꓥꓳ꓿ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓞꓲ ꓠꓬ ꓬꓳ-ꓦ ꓕꓳ ꓶ 21 ꓕꓱ 15 ꓝꓲ ꓗꓪ ꓐꓰ 19 ꓝꓲ ꓗꓪ ꓛꓲ ꓥ ꓡꓳ꓿ ꓬꓲ ꓪꓽ ꓠꓲ ꓜꓽ ꓜꓽ ꓗꓷ ꓠꓬ ꓬꓰ-ꓢꓴ ꓡꓰ ꓢꓲ-ꓟꓴ ꓒꓲ-ꓕꓱ ꓔꓯ ꓬꓳ-ꓦ ꓬꓲ ꓮ ꓐꓲ ꓢꓲ-ꓟꓴ ꓕꓱ ꓟꓬ ꓟ ꓕꓲ ꓢꓲ ꓥꓪ ꓔꓯ ꓠꓲꓹ ꓠꓴˍ ꓡ ꓐꓰ ꓠ ꓠꓬꓲ ꓕꓯ ꓬꓲ ꓡꓰ ꓥꓳ ꓢꓲ ꓒꓽꓳ ꓠꓴ ꓔꓯ ꓥꓪ ꓠꓲꓹ ꓠꓴˍ ꓟ ꓠꓴ ꓢꓷꓸˍ ꓡꓳ ꓐꓯˍ ꓡꓳ꓿ ꓬꓰ-ꓢꓴ ꓡꓰ ꓬꓲ ꓔꓯ ꓥꓪ ꓮ ꓣꓳ ꓔꓯ ꓚ ꓖꓶ ꓐꓯˍ ꓡꓳ꓿ ꓗꓸ ꓠꓯꓸ ꓕꓲ ꓧꓪꓹ ꓬꓰ-ꓢꓴ ꓡꓰ ꓬꓳ-ꓦ ꓬꓲ ꓮ ꓐꓲ ꓢꓲ-ꓟꓴ ꓠꓴ ꓥꓪ ꓔꓯ ꓠꓲꓹ ꓠꓴˍ ꓡ ꓐꓰ ꓠ ꓠꓬꓲ ꓕꓯ ꓬꓲ ꓡꓰ ꓥ ꓡꓳ ꓢꓲ ꓒꓽꓳ ꓠꓴ ꓔꓯ ꓥꓪ ꓠꓲꓹ ꓠꓴˍ ꓟ ꓠꓴ ꓢꓷꓸˍ ꓡꓳ ꓐꓯˍ ꓡꓳ꓿ ꓬꓰ-ꓢꓴ ꓡꓰ ꓬꓲ ꓔꓯ ꓥꓪ ꓮ ꓣꓳ ꓔꓯ ꓡꓳꓸ ꓙ ꓐꓯˍ ꓡꓳ꓿ ꓢ ꓧꓪꓹ ꓕꓲ ꓧꓪꓹ ꓬꓰ-ꓢꓴ ꓡꓰ ꓬꓳ-ꓦ ꓬꓲ ꓮ ꓐꓲ ꓢꓲ-ꓟꓴ ꓠꓴ ꓥꓪ ꓔꓯ ꓠꓲꓹ ꓠꓴˍ ꓡ ꓐꓯˍ ꓡꓳ꓿ ꓬꓰ-ꓢꓴ ꓡꓰ ꓠꓴ ꓥꓪ ꓔꓯ ꓠꓲꓹ ꓠꓴˍ ꓡ ꓐꓰ ꓢ ꓧꓪꓹ ꓠ ꓠꓬꓲˍ ꓟ ꓑꓶꓸ ꓓꓴ ꓒꓲ-ꓕꓱ ꓠꓲꓹ ꓟ ꓫꓸ ꓡꓰ ꓠꓬꓲ ꓬꓰ-ꓢꓴ ꓔꓯ ꓢꓲ ꓒꓽꓳ ꓮꓸ ꓫꓵˍ ꓟꓲ ꓠꓴ ꓢꓷꓸˍ ꓡꓳ꓿ ꓠꓴ ꓔꓯ ꓥꓪ ꓠꓲꓹ ꓠꓴˍ ꓟ ꓠꓴ ꓢꓷꓸˍ ꓡꓳ ꓐꓯ ꓖꓶˍ ꓡꓳ꓿ ꓬꓰ-ꓢꓴ ꓡꓰ ꓬꓲ ꓔꓯ ꓥꓪ ꓮ ꓣꓳ ꓔꓯ ꓚ ꓖꓶ ꓥꓪ ꓔꓱꓹ ꓔꓱꓹ ꓠꓴ ꓔꓯ ꓐꓯ ꓖꓶˍ ꓠꓬꓲ ꓠꓴ ꓞꓲꓼ ꓣꓳˍ ꓕꓯ ꓠꓴ ꓚꓲꓸ ꓛꓬ ꓙꓽ ꓧꓶꓹ ꓧꓶꓹ ꓢꓲ ꓮ ꓡꓲ ꓗꓪ ꓙꓰ ꓠꓲꓹ ꓫꓵˍ ꓠꓬ ꓙꓰˍ ꓡꓳ꓿ ꓠꓴ ꓟꓳꓽ ꓡꓰ ꓕꓲ ꓠꓽ ꓠꓴ ꓔꓯ ꓡꓯꓼ ꓒꓯꓹ ꓙꓰ ꓔ ꓢꓲ ꓢꓴ ꓡꓰ ꓠꓴ ꓔꓯ ꓙꓽ ꓧꓶꓹ ꓧꓶꓹ ꓖꓶ ꓢꓲ ꓠꓬꓲ ꓠꓴ ꓙꓰ ꓠꓲꓹ ꓟꓽ ꓫꓵˍ ꓟ ꓗꓪ ꓠꓴ ꓔꓯ ꓧꓳꓹ ꓙꓰ ꓥꓳ ꓐꓯˍ ꓡꓳ꓿ ꓬꓰ-ꓢꓴ ꓕꓱ ꓡꓱ ꓐꓯˍ ꓟ ꓠꓬ ꓒꓲ-ꓕꓱ ꓮ ꓡꓲ ꓐꓰ ꓫꓵꓻ ꓢꓲ ꓪꓴ-ꓢ ꓟꓬꓱ ꓓꓳꓽ ꓓꓳ ꓡ ꓠꓹ ꓟ ꓐꓯ ꓟꓴ ꓖꓶˍ ꓟ ꓥ ꓡꓳ꓿ ꓖꓳ ꓡꓱ ꓢꓲ ꓬꓲ ꓡꓰ ꓕꓱ ꓡꓱ ꓐꓯ ꓗꓷ ꓠꓬ ꓒꓲ-ꓕꓱ ꓔꓯ ꓥꓪ ꓔꓯ ꓛꓳ ꓡꓰ ꓐꓯ ꓖꓶˍ ꓡꓳ꓿ ꓮ ꓟꓶ ꓵ ꓗ ꓟ ꓬꓰ ꓪꓴ-ꓢ ꓬꓲ ꓢꓲ ꓫꓬꓹ ꓕꓳ ꓗꓪ ꓐꓰ ꓥ ꓡꓳ꓿ ꓕꓱ ꓕꓲ ꓑ ꓗꓪ ꓠꓬ ꓫꓸ ꓢꓴ ꓟꓶꓽ ꓢꓴ ꓪ ꓐꓰ ꓫꓸ ꓕꓱˍ ꓟ ꓚꓱꓹ ꓔꓯ ꓔꓲ ꓒ ꓤ ꓬꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓰ ꓫꓸ ꓢꓴ ꓟꓶꓽ ꓢꓴˍ ꓐꓰ ꓫꓸ ꓕꓱˍ ꓟ ꓙꓲꓽ ꓗꓪ ꓠꓬ ꓡꓳꓹ ꓟ ꓕꓲ ꓫꓵꓽ ꓠꓽ ꓗꓪ ꓔꓱꓹ ꓚꓵˍ ꓟ ꓔꓯ ꓢꓷꓸ ꓠꓽ ꓟ ꓙꓵꓽ ꓪ ꓐꓯˍ ꓟ ꓚꓱꓹ ꓔꓯ ꓟꓳꓸ ꓢ ꓢꓷ ꓐꓯ ꓟꓸ ꓖꓶ ꓓꓴ ꓥꓳ꓿ ꓔꓱꓹ ꓚꓵˍ ꓟ ꓔꓯ ꓪꓴꓸ ꓓꓵ ꓛꓽ ꓢꓲ ꓠꓲ ꓔꓱꓹ ꓚꓵˍ ꓟ ꓔꓯ ꓣꓱꓽˍ ꓟ ꓕꓲ ꓚꓱꓹˍ ꓡꓰꓽ ꓢꓲ ꓞꓳ ꓤ ꓔꓯ ꓪꓴꓽ ꓡ ꓟꓴ ꓡ ꓝꓲˍ ꓡꓳ꓿ ꓔꓱꓹ ꓚꓵˍ ꓟ ꓚꓵ ꓚꓵ ꓒꓬꓱꓼ ꓔꓬ ꓟ ꓔꓯ ꓙꓴˍ ꓟ ꓠꓬ ꓞꓳ ꓤ ꓔꓯ ꓪꓴꓽ ꓡ ꓟꓴ ꓡ ꓝꓲ ꓟꓽ ꓑ ꓡ꓿ ꓔꓲ ꓒ ꓪꓸ ꓔꓲ ꓬꓳ-ꓦ ꓒꓳ-ꓡꓳ ꓠꓬꓲ ꓡꓰ ꓐꓯ ꓔ ꓟ ꓠꓬ ꓟꓲ ꓠꓯ ꓞꓳ ꓤ ꓠꓯꓸꓼ ꓗꓪ ꓬꓲ ꓜꓴꓻ ꓬꓲ ꓟꓯꓼ ꓗꓷ ꓡꓰ ꓠ ꓬꓲꓻ ꓠꓲꓹ ꓫꓬꓹ ꓕꓯ ꓥ ꓟꓲ ꓫꓵꓽ ꓪꓴ ꓢꓲ ꓛꓲ ꓮꓽ ꓟꓬꓹ ꓙꓳ ꓢꓷ ꓐꓬꓰ ꓡꓰˍ ꓟ ꓞꓳ ꓤ ꓬꓲ ꓜꓴꓻ ꓬꓲ ꓟꓯꓼ ꓔꓯ ꓝꓮꓲ ꓕꓲ ꓧꓪꓹ ꓫꓬꓹ ꓑꓱ ꓠꓹ ꓟ ꓢꓯꓼ ꓕꓵꓼˍ ꓕꓯ ꓥ ꓟꓲ ꓞꓳ ꓤ ꓔꓯ ꓠꓬꓲꓸ ꓔ ꓟ ꓑ ꓫꓬꓼ ꓔꓯ ꓠꓬꓲꓸ ꓔ ꓟ ꓙꓲ-ꓢꓴ ꓢꓲꓽ ꓒ ꓑꓴ ꓑꓶꓸ ꓓꓴ ꓔꓳꓹ ꓜꓳꓽˍ ꓟ ꓫꓵꓽ ꓪꓴ ꓮꓽ ꓟꓬꓹ ꓔꓯ ꓧꓪꓸ ꓡꓰ ꓠꓹ ꓟ ꓥ ꓟꓲ ꓔꓱꓹ ꓚꓵˍ ꓟ ꓐꓲ ꓞꓹ ꓟ ꓗꓽ ꓕꓸ ꓓꓴ ꓟꓽ ꓙꓳ ꓒꓴ ꓒꓴ ꓡꓯꓽ ꓡꓯ ꓓꓵꓽ ꓙꓽ ꓐ ꓡ ꓟ ꓫꓸ ꓕꓱ ꓐ ꓡ ꓟ ꓟꓬꓱꓽ ꓬꓲꓻ ꓐ ꓡ ꓟ ꓕꓱ ꓡꓱ ꓫꓵꓽ ꓔꓯ ꓧꓪ ꓠꓲꓹ ꓫꓵˍ ꓕꓯ ꓥ ꓟꓲ ꓛꓳ ꓠꓲꓹ ꓫꓵˍ ꓕꓯ ꓥ ꓟꓲ ꓕꓱ ꓡꓱ ꓫꓵꓽ ꓬꓲ ꓜꓴꓻ ꓬꓲ ꓟꓯꓼ ꓔꓶ ꓠꓲꓹ ꓫꓵˍ ꓕꓯ ꓔꓱꓹ ꓚꓵˍ ꓟ ꓓꓯꓽ ꓢꓲ ꓗꓪ ꓫꓬꓹ ꓑꓱ ꓠꓹ ꓟ ꓔꓶ ꓠꓹ ꓟ ꓬꓰ ꓚꓵˍ ꓡꓳ꓿ ꓖꓳ ꓟ ꓡꓰ ꓟꓽ ꓞꓲ ꓞꓳ ꓤ ꓬꓲ ꓜꓴꓻ ꓬꓲ ꓟꓯꓼ ꓠꓬ ꓔꓱꓹ ꓚꓵˍ ꓟ ꓓꓯꓽ ꓢ ꓪꓴꓸ ꓓꓵ ꓛꓽ ꓢꓲ ꓠꓬꓲ ꓮꓽ ꓚꓲ ꓐꓲ ꓫꓬꓹ ꓔꓶ ꓔ ꓠꓬ ꓪꓴꓽ ꓡ ꓟꓴ ꓡ ꓟ ꓡꓰ ꓟꓽ ꓞꓲ ꓞꓳ ꓤ ꓟꓬꓱ ꓓꓳꓽ ꓥ ꓟꓲ ꓙꓳˍ ꓡꓳ꓿ ꓞꓳ ꓤ ꓪꓺ ꓙꓵꓽ ꓪ ꓔꓯ ꓥ ꓟꓲ ꓡꓳꓸ ꓙ ꓑꓳꓽ ꓙ ꓔ ꓙ ꓖꓶˍ ꓟ ꓗꓽ ꓕꓸ ꓙ ꓖꓶˍ ꓟ ꓒꓬꓱꓼ ꓡ ꓓꓴ ꓥꓳ ꓐꓰ ꓐꓯ ꓔ ꓡꓳ꓿ ꓞꓳ ꓤ ꓔꓯ ꓠꓬꓲꓸ ꓔ ꓟ ꓙꓲ-ꓢꓴ ꓢꓲꓽ ꓒ ꓑꓴ ꓙꓲˍ ꓟ ꓚꓱꓹ ꓠꓬ ꓔꓱꓹ ꓚꓵˍ ꓟ ꓔꓯ ꓑꓲꓸ ꓠꓹ ꓟ ꓢꓯꓼ ꓕꓵꓼˍ ꓟ ꓗꓪ ꓐꓰ ꓒꓬꓱꓼ ꓡ ꓟ ꓙꓲꓽ ꓚꓱꓹ ꓥ ꓡꓳ꓿ ꓖꓳ ꓟ ꓪꓴꓸ ꓠꓬꓲ ꓠꓲ ꓔꓱꓹ ꓚꓵˍ ꓟ ꓔꓯ ꓘꓳ ꓣꓴ ꓟꓽ ꓐ ꓡ ꓠꓬ ꓞꓳ ꓤ ꓟꓬꓱ ꓓꓳꓽ ꓔꓯ ꓡꓳꓸ ꓙ ꓑꓳꓽ ꓙ ꓔ ꓙ ꓖꓶˍ ꓟ ꓗꓽ ꓕꓸ ꓐ ꓡ ꓟ ꓒꓬꓱꓼ ꓡ ꓟꓽ ꓓ꓿ ꓖꓳ ꓟ ꓡꓰ ꓐꓰ ꓕꓲ ꓡꓰ ꓞꓳ ꓤ ꓪꓴꓽ ꓡ ꓟꓴ ꓡ ꓠꓹ ꓟ ꓚꓱꓹ ꓗꓪ ꓥ ꓟꓲ ꓞꓳ ꓤ ꓪꓴꓽ ꓡ ꓟꓴ ꓡ ꓓꓴ ꓙꓳˍ ꓡ ꓥꓳ ꓐꓰ ꓐꓯ ꓟꓽ ꓐ ꓡ꓿ ꓔꓱꓹ ꓚꓵˍ ꓟ ꓚꓰꓼ ꓢꓴ ꓢꓲꓽ ꓒ ꓐꓰ ꓚꓷꓹ ꓢꓲ ꓒ ꓥ ꓟ ꓪꓴ-ꓢ ꓠꓬ ꓚꓰꓼ ꓔ ꓟ ꓔꓯ ꓑꓯꓹ ꓟꓶ ꓢꓲ ꓚꓷꓹ ꓙˍ ꓟ ꓔꓯ ꓝꓮꓲ ꓕꓲ ꓧꓪꓹ ꓧꓳꓹ ꓣꓴ ꓟꓶ ꓢꓴ ꓟꓲ ꓠꓯ ꓞꓳ ꓤ ꓐꓴ ꓠꓬ ꓔꓱꓹ ꓚꓵˍ ꓟ ꓠꓯꓸꓼ ꓗꓪ ꓕꓲ ꓠꓬꓲ ꓡꓰ ꓕꓲ ꓠꓬꓲ ꓢꓯꓸ ꓔꓬ ꓠꓹ ꓟ ꓬꓴ ꓚꓬ ꓡꓳ꓿ ꓖꓳ ꓟ ꓡꓰ ꓐꓰ ꓕꓲ ꓡꓰ ꓟꓴ ꓖꓴ ꓡꓰˍ ꓟ ꓟꓽ ꓓ ꓙꓲ ꓖꓴ ꓡꓰˍ ꓟ ꓐꓰ ꓞꓳ ꓔꓳꓸ ꓤ ꓟꓬꓱ ꓓꓳꓽ ꓠꓬ ꓔꓱꓹ ꓚꓬꓸ ꓟ ꓠꓯꓸꓼ ꓗꓪ ꓢꓲ ꓙꓳˍ ꓡꓳ꓿ ꓖꓳ ꓟ ꓑꓶꓸ ꓓꓴ ꓠꓲ ꓞꓳ ꓤ ꓕꓲ ꓣꓳ ꓐꓱ ꓶ ꓟꓽ ꓥ ꓠꓬ ꓞꓳ ꓤ ꓬꓲ ꓜꓴꓻ ꓬꓲ ꓟꓯꓼ ꓐꓱ ꓶ ꓔꓱꓹ ꓚꓬꓸ ꓟ ꓐꓯˍ ꓟ ꓠꓬ ꓢꓯꓼ ꓟꓬ ꓡꓰ ꓐꓰ ꓕꓲ ꓡꓰ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓧꓪꓽ ꓗꓳ ꓓꓵꓽ ꓔꓬ ꓢ ꓠꓹ ꓟ ꓚꓱꓹ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓚ ꓟꓸ ꓖꓶ ꓡ ꓥꓳ꓿ ꓮꓽ ꓙꓵ ꓔꓯ ꓧꓪꓸ ꓧꓪ ꓕꓲ ꓠꓽ ꓡꓰ ꓕꓲ ꓠꓽ ꓧꓪꓽ ꓗꓳ ꓓꓵꓽ ꓔꓬ ꓢ ꓕꓴ ꓚꓱꓹ ꓔꓯ ꓐꓯ ꓟꓸ ꓖꓶ ꓔꓬ ꓟ ꓚꓱꓹ ꓗꓪ ꓐꓰ ꓠꓬꓲꓸ ꓠꓬꓲ ꓗꓪ ꓠꓬ ꓬꓲꓼ ꓔ ꓬꓲꓼ ꓟꓶ ꓙꓱ ꓟꓽ ꓡꓳꓼ ꓕꓯ ꓣꓳ ꓗꓳ ꓓꓵꓽ ꓗꓪ ꓮ ꓡꓲ ꓗꓷ ꓡ ꓡ ꓐꓯ ꓟ ꓚꓱꓹ ꓔꓯ ꓐꓯ ꓟꓸ ꓖꓶ ꓩꓴ ꓡ ꓥꓳ꓿ ꓣꓳ ꓕꓲ ꓦꓬꓼ ꓤ ꓬꓲꓼ ꓔ ꓬꓲꓼ ꓟꓶ ꓟꓽ ꓐꓳ ꓗꓷ ꓡꓰ ꓠꓬ ꓝꓮꓲ ꓕꓲ ꓠꓬꓲ ꓗꓪ ꓧꓶꓸ ꓕꓯ ꓬꓲꓼ ꓟꓶ ꓐꓳ ꓔ ꓟ ꓡꓰ ꓐꓰ ꓟꓽ ꓫꓳ ꓠꓲꓹ ꓟ ꓥ ꓟꓲ ꓔꓬ ꓘꓶꓻ ꓡꓶꓽ ꓡ꓿ ꓖꓳ ꓓꓱꓽ ꓗꓪ ꓟꓲ ꓢꓯꓼ ꓟꓽ ꓙꓳ ꓟ ꓡꓰ ꓗꓹ ꓡꓳ꓿ ꓕꓱ ꓟ ꓠꓬ ꓕꓲ ꓦꓬꓼ ꓤ ꓬꓲꓼ ꓔ ꓬꓲꓼ ꓟꓶ ꓟꓽ ꓐꓳ ꓗꓷ ꓡꓰ ꓕꓯ ꓒꓬꓱꓼ ꓡ ꓟ ꓚꓱꓹ ꓥ ꓕꓯ ꓠꓽ ꓬꓲꓼ ꓔ ꓬꓲꓼ ꓟꓶ ꓟꓽ ꓐꓳ ꓟ ꓬꓲ ꓦꓬꓼ ꓠꓬꓲ ꓟꓶ ꓤ ꓗꓷ ꓡ ꓕꓯ ꓮ ꓡꓲ ꓫꓵꓽ ꓒꓬꓱꓼ ꓡ ꓓꓻ ꓡ ꓐꓯ ꓟ ꓔꓯ ꓚ ꓢꓲꓼ ꓐꓯ ꓟ ꓖꓶ ꓩꓴ ꓡ ꓥꓳ꓿ ꓮ ꓟꓶ ꓐꓯ ꓟꓴ ꓖꓶ ꓠꓹ ꓟ ꓚꓱꓹ ꓔꓯ ꓠꓬ ꓧꓪꓽ ꓖꓳ ꓓꓱ ꓔꓬ ꓢ ꓚꓱꓹ ꓗꓪ ꓣꓱꓽ ꓬꓰ ꓠ ꓔ ꓟ ꓚꓱꓹ ꓐꓰ ꓤ ꓟꓳ ꓠ ꓔ ꓟ ꓚꓱꓹ ꓐꓴ ꓔꓯ ꓮ ꓕꓯ ꓟꓲ ꓟꓸ ꓖꓶ ꓔꓬ ꓟ ꓓ-ꓔ-ꓐꓲ-ꓢ ꓩꓰ-ꓢꓲ-ꓐꓴ ꓑꓰꓸ ꓗꓪ ꓐꓯ ꓔ ꓟ ꓔꓯ RVA ꓡꓲ ꓢꓴ ꓢꓯꓼ ꓗꓪ ꓚꓳ ꓕꓲ ꓚ ꓐꓯ ꓟ ꓖꓶ ꓩꓴ ꓡ ꓟ ꓥ ꓡꓳ꓿ ꓬꓲꓼ ꓔ ꓬꓲꓼ ꓟꓶˍ ꓟ ꓠꓬ ꓣꓳ ꓖꓳ ꓓꓱ ꓢꓯꓼ ꓪꓴꓸ ꓠꓶꓸ ꓐꓰ ꓠꓲꓹ ꓟ ꓢꓯꓼ ꓚꓱꓹ ꓐꓱ ꓶ ꓮꓽ ꓘꓶꓸ ꓣꓳ ꓚꓬꓴˍ ꓟ ꓣꓳ ꓚꓬꓴˍ ꓟ ꓡꓰ ꓐꓰ ꓖꓳ ꓓꓱ ꓗꓪ ꓫꓵꓽ ꓢꓯꓼ ꓔꓲ ꓟꓳꓸ ꓗꓷ ꓡꓰ ꓠ ꓬꓲꓼ ꓖꓶˍ ꓟ ꓦꓳ ꓟꓳꓸ ꓐꓴ ꓔꓯ ꓔꓲ ꓟꓳꓸ ꓗꓷ ꓡꓰ ꓝꓲˍ ꓟ ꓐꓰ ꓖꓳ ꓓꓱ ꓠꓯꓸ ꓗꓪ ꓟꓬꓱꓽ ꓬꓰ ꓚꓱꓹ ꓐꓴ ꓗꓪ ꓬꓲꓼ ꓚ ꓖꓶ ꓔꓬ ꓟ ꓥ ꓡꓳ꓿ ꓬꓲꓼ ꓔ ꓬꓲꓼ ꓟꓶ ꓟꓽ ꓐꓳ ꓟ ꓟꓬꓽ ꓡꓰˍ ꓕꓯ ꓣꓳ ꓖꓳ ꓓꓱ ꓗꓪ ꓕꓱ ꓡꓱ ꓫꓵꓽ ꓟꓽ ꓜꓲ ꓟ ꓒꓬꓱꓼ ꓡ ꓝꓲ ꓗꓪ ꓡꓳ꓿ ꓪꓴꓸ ꓠꓶꓸ ꓔꓯ ꓑꓬ ꓡꓰ ꓝꓲˍ ꓟ ꓬꓲꓼ ꓔ ꓬꓲꓼ ꓟꓶ ꓟꓽ ꓐꓳ ꓟ ꓬꓲ ꓦꓬꓼ ꓠꓬꓲ ꓟꓬꓽ ꓡ ꓕꓯ ꓓꓵꓽ ꓙꓽ ꓟꓬꓽ ꓓꓵꓽ ꓙꓽ ꓪꓴꓽ ꓧꓶˍ ꓟ ꓐꓰ ꓠꓲꓹ ꓟ ꓚꓬꓹ ꓟ ꓕꓱ ꓡꓱ ꓫꓵꓽ ꓒꓬꓱꓼ ꓡ ꓟ ꓡꓰ ꓟꓽ ꓞꓲ ꓝꓲ ꓟꓶ ꓢ ꓟ ꓟꓲ ꓡꓲ ꓢ ꓟ ꓕꓲ ꓫꓵꓽ ꓫꓵꓽ ꓔꓯ ꓢꓳ ꓣꓴ ꓫꓸ ꓟ ꓫꓵꓽ ꓪꓴꓸ ꓒꓬꓱꓼ ꓡ ꓕꓯ ꓥ ꓟꓲ ꓫꓸ ꓔꓱꓹ ꓟꓽ ꓐ ꓡ ꓟ ꓕꓱ ꓡꓱ ꓫꓵꓽ ꓪꓴꓸ ꓠꓶꓸ ꓟꓬꓱꓽ ꓬꓰ ꓚꓱꓹ ꓐꓴ ꓔꓯ ꓥ ꓟꓲ ꓐꓬ ꓡꓰ ꓝꓲˍ ꓟ ꓥ ꓡꓳ꓿ ꓟꓳꓻ ꓡꓳꓸ ꓙꓵꓹ ꓕꓯ ꓪꓴꓸ ꓠꓶꓸ ꓗꓪ ꓡꓳꓽ ꓡ ꓟ ꓬꓲ ꓓꓳꓼ ꓐꓴ ꓔꓯ ꓟꓶꓽ ꓘꓶꓽ ꓬꓲꓼ ꓔ ꓕꓯ ꓪꓴꓸ ꓠꓶꓸ ꓠꓬ ꓣꓴ ꓦ ꓖꓶ ꓔꓬ ꓟ ꓥ ꓡꓳ꓿ ꓬꓲ ꓓꓳꓼ ꓑꓳ-ꓣꓳ-ꓔꓲ ꓐꓴ ꓪꓴꓸ ꓠꓶꓸ ꓗꓪ ꓮꓽ ꓘꓶꓸ ꓟꓬꓽ ꓡ ꓠꓬ ꓢ ꓖꓶ ꓗꓪ ꓬꓲ ꓞꓲꓼ ꓙꓳ ꓢꓴ ꓗꓪ ꓒꓬꓱꓼ ꓡ ꓗꓴˍ ꓟ ꓮꓯ-ꓡ-ꓢꓯꓸ-ꓟ ꓠꓽ ꓒꓬꓱꓼ ꓡ ꓚꓱꓹ ꓔꓯ ꓟꓳꓻ ꓔꓯ ꓡ ꓝꓲˍ ꓟ ꓥ ꓡꓳ꓿ ꓫꓵꓽ ꓓꓯ ꓠꓽ ꓒꓬꓱꓼ ꓡ ꓚꓱꓹ ꓟꓬꓽˍ ꓟ ꓬꓲꓼ ꓔ ꓬꓲꓼ ꓟꓶˍ ꓟ ꓠꓬ ꓫꓵꓽ ꓢꓯꓼ ꓫꓵꓽ ꓘꓴ ꓗꓪ ꓟ ꓬꓲ ꓞꓲ ꓢꓯꓼ ꓐꓰ ꓞꓼ ꓐꓳ ꓐꓬꓽ ꓢꓯꓼ ꓞꓽ ꓛꓲ ꓢꓯꓼ ꓐꓴ ꓔꓯ ꓔꓲ ꓟꓳꓸ ꓗꓷ ꓡꓰ ꓠꓽ ꓬꓰˍ ꓟ ꓗꓪ ꓬꓴꓸ ꓙꓬ ꓟ ꓬꓴꓸ ꓙꓬ ꓟ ꓥ ꓡꓳ꓿ ꓖꓳ ꓟ ꓑꓶꓸ ꓓꓴ ꓬꓲꓼ ꓔ ꓬꓲꓼ ꓟꓶ ꓙꓲ ꓟ ꓡꓳ ꓟ ꓠꓬ ꓟꓶ ꓫꓵ ꓡ ꓕꓯ ꓫꓵꓽ ꓓꓰ ꓠ ꓢꓲ ꓛꓳ ꓠ ꓫꓵꓽ ꓘꓶꓽ ꓗꓪ ꓬꓲ ꓞꓲ ꓢꓯꓼ ꓟꓬꓽ ꓡ ꓟ ꓒ ꓢ ꓡꓰ ꓘꓪ ꓟꓬ ꓜꓲ ꓡꓰ ꓟ ꓔꓯ ꓒꓬꓱꓼ ꓡ ꓝꓲ ꓗꓪ ꓡꓳ ꓐꓰ ꓢꓲ ꓪ ꓟ ꓥ ꓡꓳ꓿ ꓬꓲ ꓔ ꓬꓲ ꓟꓶ ꓙꓲ ꓟ ꓡꓳ ꓗꓷ ꓡꓰ ꓕꓯ ꓖꓳ ꓓꓱ ꓠꓬ ꓣꓳ ꓖꓳ ꓓꓱ ꓐꓱ ꓶ ꓜꓲ ꓟ ꓜꓽ ꓓꓴ ꓢꓲ ꓟꓽ ꓞꓲ ꓟꓽ ꓜꓲ ꓟ ꓜꓽ ꓓꓴ ꓐꓴ ꓔꓯ ꓡꓰ ꓪꓽ ꓜꓲ ꓜꓽ ꓠꓲꓹ ꓫꓵ ꓡ ꓝꓲ ꓡꓳ꓿ ꓝꓮꓲ ꓕꓲ ꓫꓵꓽ ꓠꓬ ꓖꓳ ꓓꓱ ꓔꓯ ꓢꓯꓼ ꓐꓽ ꓡꓰ ꓝꓲ ꓟ ꓬꓲ ꓔ ꓬꓲ ꓟꓶ ꓟ ꓐꓰ ꓣꓳ ꓖꓳ ꓓꓱ ꓢꓯꓼ ꓠꓬ ꓝꓸ ꓡꓯꓽ ꓘꓳ ꓓꓻ ꓡꓳ꓿ ꓬꓲ ꓟꓶ ꓔꓬ ꓕꓯ ꓖꓳ ꓓꓱ ꓠꓬ ꓖꓳ ꓓꓱ ꓠꓯꓸ ꓗꓪ ꓟ ꓢꓯꓼ ꓔꓯ ꓔꓲ ꓟꓳꓸ ꓗꓷ ꓡꓰ ꓠ ꓣꓱꓽ ꓬꓲ ꓝꓲ ꓟ ꓡꓰ ꓟꓽ ꓞꓲ ꓖꓳ ꓓꓱ ꓗꓪ ꓜꓳꓽ ꓟ ꓢꓯꓼ ꓔꓯ ꓥ ꓟꓲ ꓪꓽ ꓜꓲ ꓪꓽ ꓠꓬꓲ ꓡ ꓝꓲ ꓟ ꓥ ꓡꓳ꓿ ꓖꓳ ꓓꓱ ꓠꓯꓸ ꓗꓪ ꓟ ꓢꓯꓼ ꓠꓬ ꓬꓲ ꓑ ꓔꓯ ꓟꓲ ꓡꓲ ꓢ ꓟ ꓖꓳ ꓓꓱ ꓗꓪ ꓟ ꓢꓯꓸ ꓢꓴ ꓐꓴ ꓧꓪꓽ ꓘꓴ ꓐꓴ ꓔꓯ ꓫꓸ ꓔꓱꓹ ꓖꓶ ꓟ ꓠꓱ ꓫꓴꓸ ꓟ ꓗꓪ ꓐꓰ ꓓꓵꓽ ꓡ ꓟ ꓠꓻ ꓐꓶꓽ ꓓꓰ ꓐꓴ ꓔꓯ ꓖꓽ ꓓꓳ ꓖꓶ ꓟ ꓕꓱ ꓡꓱ ꓫꓵ ꓟꓬꓱꓽ ꓔꓯ ꓬꓰ ꓖꓶ ꓟ ꓥ ꓡꓳ꓿ ꓖꓳ ꓟ ꓑꓶꓸ ꓓꓴ ꓬꓲ ꓔ ꓬꓲ ꓟꓶ ꓙꓲ ꓟꓽ ꓡꓳꓼ ꓟ ꓟꓬꓽ ꓡ ꓕꓯ ꓖꓳ ꓓꓱ ꓗꓪ ꓢꓯꓼ ꓟꓽ ꓙꓳ ꓗꓷ ꓡꓰ ꓢꓲ ꓠꓬꓲ ꓠꓻ ꓒꓬꓽ ꓓꓵꓽ ꓡꓰ ꓢ ꓟ ꓔꓯ ꓒꓬꓱꓼ ꓡꓰ ꓝꓲ ꓗꓪ ꓟ ꓥ ꓡꓳ꓿ ꓖꓳ ꓡꓱ ꓠꓬꓲ ꓬꓲ ꓔ ꓬꓲ ꓟꓶ ꓐꓳ ꓡꓰ ꓝꓲ ꓠꓹ ꓟ ꓐꓱ ꓶ ꓬꓲ ꓔ ꓙꓵꓹ ꓔꓯ ꓠꓱꓸ ꓐꓯꓼ ꓬꓳꓸ ꓙꓬ ꓟ ꓬꓲ ꓙꓵꓹ ꓕꓲ ꓙꓵꓹ ꓡꓰ ꓐꓰ ꓒꓵꓽ ꓠꓯꓹ ꓟ ꓥ ꓡꓳ꓿ ꓬꓲ ꓔ ꓙꓵꓹ ꓕꓲ ꓙꓵꓹ ꓔꓯ ꓝꓲ ꓔ ꓢꓲ ꓠꓬꓲ ꓬꓲ ꓔ ꓬꓲ ꓟꓶ ꓟ ꓔꓯ ꓬꓲ ꓔꓯ ꓥꓳ ꓟꓶꓽ ꓘꓶꓽ ꓞꓲ ꓙꓵꓹ ꓗꓪ ꓬꓲ ꓔ ꓢꓲ ꓠꓯꓼ ꓠꓯꓼ ꓞꓳ ꓙꓵꓹ ꓗꓪ ꓔꓴ ꓕꓲ ꓦꓬꓼ ꓡꓰ ꓖꓳ ꓡꓱ ꓬꓰ ꓗꓷ꓿ ꓞꓳ ꓤ ꓕꓲ ꓣꓳ ꓬꓲ ꓔ ꓙꓵꓹ ꓠꓬ ꓞꓳ ꓙꓵꓹ ꓗꓪ ꓐꓰ ꓦꓰꓼ ꓙꓵꓹ ꓗꓪ ꓞꓳ ꓙꓳ ꓠ ꓔ ꓡꓳ ꓐꓰ ꓟ ꓔꓯ ꓥ ꓟꓲ ꓮꓽ ꓙꓵ ꓢꓷꓸ ꓔ ꓟ ꓥ ꓡꓳ꓿ ꓖꓳ ꓡꓱ ꓠꓬꓲ ꓕꓲ ꓦꓬꓼ ꓡꓰ ꓕꓲ ꓦꓬꓼ ꓣꓳ ꓬꓲ ꓔ ꓬꓲ ꓟꓶ ꓙꓵꓹ ꓔꓯ ꓞꓳ ꓙꓵꓹ ꓗꓪ ꓐꓰ ꓦꓰꓼ ꓙꓵꓹ ꓗꓪ ꓞꓳ ꓙꓳ ꓠ ꓬꓲ ꓔ ꓙꓵꓹ ꓔꓯ ꓝꓲ ꓔ ꓠ ꓗꓹ ꓟ ꓥ ꓡꓳ꓿ ꓝꓮꓲ ꓣꓳ ꓟꓬꓱꓽ ꓠꓽ ꓠꓬꓲ ꓜꓳꓽ ꓦꓲ ꓚꓵˍ ꓟ ꓠꓬꓲ ꓗꓪ ꓥ ꓟꓲ ꓖꓳ ꓟ ꓡꓰ ꓐꓰ ꓬꓲ ꓔ ꓠꓯꓹ ꓟ ꓥ ꓡꓳ꓿ ꓠꓬꓲꓸ ꓟꓲ ꓠꓽ ꓕꓲ ꓠꓬꓲ ꓡꓱꓸ ꓮꓸ ꓫꓵ ꓟꓲ ꓬꓲ ꓟꓽ ꓛꓵ ꓟꓽ ꓑꓶꓸ ꓓꓴ ꓕꓳ ꓶˍ ꓟꓲ ꓢꓳꓸ ꓟꓽ ꓛꓵ ꓟꓽ ꓑꓶꓸ ꓓꓴ ꓥꓪ ꓠꓽ ꓟꓶ ꓤ ꓬꓲ ꓔ ꓥꓳ ꓐꓯ ꓢꓲ ꓕꓲ ꓟꓳꓼ ꓡꓳ ꓕꓯ ꓔꓴˍ ꓟ ꓔꓯ ꓥ ꓟꓲ ꓕꓽ ꓬꓲ꓿ ꓮ ꓕꓯ ꓟꓲ ꓬꓲ ꓔ ꓙꓵꓹ ꓔꓯ ꓬꓲ ꓙꓵꓹ ꓙꓳ ꓙꓳ ꓡꓰ ꓬꓲ ꓠꓯꓹ ꓟ ꓥ ꓡꓳ꓿ ꓕꓱ ꓟ ꓠꓬ ꓣꓳ ꓪꓴꓸ ꓠꓶꓸ ꓔꓯ ꓣꓳ ꓬꓲ ꓚꓱꓹ ꓞꓳ ꓫꓱꓽ ꓚꓱꓹ ꓕꓲ ꓟ ꓖꓶˍ ꓟ ꓥ ꓢꓲ ꓠꓬꓲ ꓕꓲ ꓠꓬꓲ ꓡꓰ ꓕꓲ ꓠꓬꓲ ꓖꓳ ꓡꓱ ꓬꓰ ꓙꓰˍ ꓥꓳ ꓐꓯ ꓠꓬ ꓣꓳ ꓖꓳ ꓓꓱ ꓠꓬ ꓔꓴ ꓝꓲꓸ ꓞꓲ ꓡ ꓕꓯ ꓬꓲ ꓓꓻ ꓬꓲ ꓬꓲ ꓔꓱꓹ ꓬꓲ ꓧꓪꓸ ꓞꓲ ꓗꓴꓸ ꓡ ꓢꓲ ꓠꓬꓲ ꓬꓲ ꓔ ꓬꓲ ꓟꓶ ꓙꓵꓹ ꓞꓲ ꓡ ꓕꓯ ꓥ ꓟꓲ ꓬꓲ ꓔꓱꓹ ꓬꓲ ꓬꓲ ꓓꓻ ꓬꓲ ꓬꓲ ꓟꓶ ꓕꓳ ꓡ ꓗꓴˍ ꓟ ꓥ ꓡꓳ꓿ ꓮꓽ ꓠꓱ ꓫꓵꓽ ꓫꓵ ꓟꓽ ꓣꓱ ꓩꓳꓸ ꓟꓽ ꓙꓳ ꓟꓽ ꓦꓬꓼ ꓠꓬꓲ ꓕꓯ ꓣꓳ ꓮ ꓑ ꓮꓸ ꓤ ꓐꓴ ꓮ ꓒꓵꓽ ꓮ ꓑ ꓐꓴ ꓮ ꓐꓹ ꓮ ꓟ ꓐꓴ ꓥ ꓟꓲ ꓖꓳ ꓡꓱ ꓬꓰ ꓗꓳꓸ ꓡ ꓟ ꓥ ꓡꓳ꓿ ꓕꓲ ꓦꓬꓼ ꓬꓲ ꓔ ꓙꓵꓹ ꓔꓯ ꓡꓳꓽ ꓠ ꓞꓲ ꓖꓶ ꓬꓲ ꓔ ꓦ ꓕꓯ ꓔꓲ ꓪꓲ ꓩꓳꓸ ꓗꓳꓽ ꓟꓬꓱ ꓔ ꓕꓱ ꓡꓱ ꓫꓵꓽ ꓣꓱꓽˍ ꓟ ꓔꓯ ꓤ ꓟꓳ꓿ ꓟꓶꓽ ꓘꓶꓽ ꓬꓲꓼ ꓔ ꓚꓱꓹ ꓗꓪ ꓖꓳ ꓓꓱ ꓠꓬ ꓟꓯ-ꓡ-ꓔꓳ-ꓠꓲ ꓟꓲ ꓘꓴꓽˍ ꓟ ꓦꓳ-ꓟꓳ ꓔꓯ ꓓꓳ ꓡ ꓝꓲˍ ꓟ ꓥ ꓡꓳ꓿ ꓦꓳ-ꓟꓳ ꓕꓱ ꓟ ꓠꓬ ꓟꓶꓽ ꓘꓶꓽ ꓠꓬꓲ ꓟꓳꓻ ꓓꓴ ꓟꓽ ꓙꓳ ꓗꓷ ꓡꓰˍ ꓕꓯ ꓡꓰ ꓓꓳ ꓡ ꓟ ꓥ ꓢꓲ ꓠꓬꓲ ꓬꓲꓼ ꓟꓶ ꓡꓰ ꓝꓲˍ ꓟ ꓦꓳ-ꓟꓳ ꓕꓲ ꓟ ꓥ ꓡꓳ꓿ ꓔꓲ-ꓪꓲ꓾ ꓩꓳ꓾ ꓗꓳ-ꓑꓬꓴ-ꓔ ꓐꓴ ꓗꓪ ꓐꓰ ꓓꓳ ꓡ ꓟ ꓐꓴ-ꓡꓴ-ꓣꓰ ꓐꓰ ꓘꓴˍ ꓟ ꓮ ꓑꓬ ꓬꓰ ꓮ ꓡꓲ ꓓꓯ ꓠꓬ ꓟꓯ-ꓡ-ꓔꓳ-ꓠꓲ ꓦꓳ-ꓟꓳ ꓓꓳ ꓡ ꓟ ꓔꓯ ꓠꓲꓸ ꓡꓰ ꓝꓲˍ ꓟ ꓑꓶꓸ ꓓꓴ ꓬꓲꓼ ꓔ ꓬꓲꓼ ꓟꓶˍ ꓕꓯ ꓬꓲꓼ ꓟꓶ ꓫꓸ ꓡꓰ ꓝꓲˍ ꓡꓳ꓿ ꓝꓮꓲ ꓠꓬ ꓗꓳ-ꓩꓲ ꓡꓰ ꓐꓰ ꓗ-ꓩꓰ ꓢꓯꓼ ꓓꓯꓹ ꓟ ꓓꓳ ꓓꓴ ꓬꓲ ꓛꓲ ꓢꓯꓼ ꓮꓽ ꓘꓶꓸ ꓟꓬꓽ ꓟ ꓓꓳ ꓓꓴ ꓕꓱ ꓡꓱ ꓫꓵꓽ ꓐꓴ ꓔꓯ ꓥ ꓟꓲ ꓟꓶꓽ ꓘꓶꓽ ꓙꓵꓹ ꓗꓪ ꓓꓳꓻˍ ꓟ ꓔꓯ ꓢ ꓟꓳ ꓠ ꓔ ꓡꓳ꓿ ꓬꓲꓼ ꓔ ꓬꓲꓼ ꓟꓶˍ ꓟ ꓠꓬ ꓣꓳ ꓞꓳ ꓙꓳ ꓢꓯꓸ ꓔꓬ ꓚꓱꓹ ꓐꓱ ꓶ ꓣꓱꓽ ꓞꓹ ꓟ ꓟꓬꓱꓽ ꓕꓲ ꓟ ꓥ ꓡꓳ꓿ ꓣꓳ ꓣꓱꓽ ꓔꓬ ꓟ ꓩꓳ ꓔꓯ ꓬꓲ ꓢꓯꓼ ꓧꓳꓽ ꓖꓶ ꓠ ꓗꓹ ꓟ ꓡꓰ ꓐꓰ ꓕꓲ ꓠꓬꓲ ꓡꓱꓸ ꓙꓲ ꓙꓲ ꓡ ꓡ ꓬꓰˍ ꓟ ꓟꓬꓱꓽ ꓬꓰ ꓔꓬ ꓪˍ ꓟ ꓣꓳ ꓗꓳꓸ ꓓꓵꓽ ꓐꓰ ꓠꓲꓹ ꓟ ꓠꓬꓲꓽ ꓟ ꓡꓱꓸ ꓔꓯ ꓟꓶꓽ ꓘꓶꓽ ꓬꓲꓼ ꓔ ꓟ ꓗꓪ ꓐꓰ ꓬꓲ ꓢꓯꓼ ꓐꓲ ꓡꓰ ꓠ ꓧꓳꓽ ꓖꓶ ꓠ ꓔ ꓟ ꓥ ꓡꓳ꓿ ꓬꓲꓼ ꓟꓶ ꓔꓬ ꓕꓯ ꓣꓳ ꓠꓬ ꓬꓲꓼ ꓟꓶ ꓔꓬ ꓐꓯ ꓥ ꓟꓲ ꓖꓳ ꓓꓱ ꓕꓲ ꓟ ꓡꓱꓸ ꓠꓬ ꓬꓲ ꓟꓬꓱꓽ ꓬꓲ ꓬꓲꓼ ꓔꓬ ꓟ ꓥ ꓡꓳ꓿ ꓖꓳ ꓟ ꓑꓶꓸ ꓓꓴ ꓚꓲ ꓛꓬ ꓬꓲꓼ ꓔ ꓬꓲꓼ ꓟꓶ ꓙꓱ ꓔꓯ ꓮꓽ ꓔꓳ ꓔꓳ ꓒꓬꓹ ꓗꓷ ꓢꓲ ꓠꓬꓲ ꓬꓲꓼ ꓔ ꓬꓲꓼ ꓟꓶ ꓙꓱ ꓟꓽ ꓡꓳꓼ ꓟ ꓕꓲ ꓢ ꓘꓪ ꓕꓯ ꓡꓰ ꓬꓲꓼ ꓔ ꓟ ꓩꓳꓹ ꓣꓱꓽ ꓢꓲ ꓠꓬꓲ ꓬꓲꓼ ꓟꓶ ꓟꓬ ꓡꓰ ꓝꓲˍ ꓟ ꓕꓱ ꓡꓱ ꓫꓵꓽ ꓬꓲ ꓫꓱ ꓙꓳˍ ꓠꓬ ꓟꓶ ꓫꓵꓻ ꓡ ꓕꓯ ꓕꓯꓽ ꓢꓲ ꓗꓪ ꓐꓯ ꓗꓷ ꓟ ꓟꓽ ꓜꓲ ꓟ ꓚꓱ ꓒꓬꓱꓼ ꓡ ꓗꓴˍ ꓡꓳ ꓐꓰ ꓟ ꓔꓯ ꓚꓬꓹ ꓪ ꓝꓲ ꓠꓲꓹ ꓫꓵˍ ꓡꓳ꓿ ꓖꓳ ꓡꓱ ꓠꓬꓲ ꓧꓪ ꓗꓳꓸ ꓓꓵ ꓔꓬ ꓢ ꓠꓽ ꓣꓱꓽ ꓬꓰ ꓚꓱꓹ ꓗꓪ ꓮꓽ ꓘꓶꓸ ꓣꓳ ꓙꓽ ꓟ ꓚꓱꓹ ꓕꓲ ꓟ ꓥ ꓟ ꓬꓲ ꓚꓱꓹ ꓚꓴ ꓚꓴ ꓡꓰ ꓬꓲꓼ ꓔ ꓟ ꓔꓴˍ ꓟ ꓬꓲ ꓫꓱꓹ ꓞꓳ ꓫꓱꓽ ꓚꓱꓹ ꓔꓯ ꓫꓬꓹ ꓦꓵ ꓙꓰ ꓡꓯꓼ ꓐꓰ ꓐꓯ ꓖꓶ ꓠꓲꓹ ꓫꓵˍ ꓡꓳ꓿ ꓮꓽ ꓙꓵ ꓢꓴ ꓗꓸ ꓞꓲ ꓔꓬ ꓢ ꓟꓽ ꓢꓲ ꓔꓯ ꓘꓳ ꓣꓴ ꓐꓯ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓫꓸ ꓕꓱ ꓟ ꓚꓱꓹ ꓔꓯ ꓒꓳ-ꓡꓳ ꓬꓰ ꓟꓲ ꓗꓪ ꓐꓰ ꓐꓯ ꓟꓸ ꓖꓶ ꓡ ꓥꓳ꓿ ꓪꓰ ꓡꓲ ꓢꓴ ꓢꓯꓼ ꓔꓯ ꓠꓽ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓽ ꓠꓲ ꓣꓳ ꓡꓲ ꓢꓴ ꓫꓵꓽ ꓗꓪ ꓐꓰ ꓢꓯꓸ ꓐꓬꓱꓽ ꓓꓱꓽ ꓒ ꓓꓽ ꓟꓴꓽ ꓖꓪ ꓖꓪ ꓒ ꓓꓽ ꓕꓲ ꓣꓳ ꓥ ꓟ ꓮ ꓬꓲ ꓬꓳꓸ ꓔꓲ ꓩ ꓐꓰ ꓫꓸ ꓕꓱ ꓡꓱ ꓧꓳ ꓓꓴ ꓥꓳ꓿ ꓠꓽ ꓡꓳꓹ ꓢꓲ ꓢꓯꓼ ꓖꓶ ꓓꓴ ꓬꓲ ꓡꓯ꓿ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓽ ꓠꓲ ꓣꓳ ꓡꓲ ꓢꓴ ꓫꓵꓽ ꓗꓪ ꓐꓰ ꓟꓴꓽ ꓖꓪ ꓖꓪ ꓒ ꓢꓯꓸ ꓐꓬꓱꓽ ꓓꓱꓽ ꓒ ꓓꓻ ꓒ ꓕꓲ ꓣꓳ ꓥ ꓟ ꓮ ꓬꓲ ꓣꓳ ꓔꓲ ꓩ ꓐꓰ ꓫꓸ ꓕꓱ ꓡꓱ ꓧꓳ ꓠꓹ ꓟ ꓐꓱ ꓥ ꓡꓳ꓿ ꓖꓳ ꓡꓱ ꓥ ꓟ ꓪꓴꓸ ꓠꓬꓲ ꓕꓲ ꓒ ꓠꓯꓼ ꓠꓲ ꓫꓸ ꓕꓱ ꓡꓱ ꓧꓳ ꓓꓴ ꓥ ꓡꓳ꓿ ꓮ ꓬꓲ ꓧꓪꓸ ꓧꓪ꓿ ꓧꓪꓸ ꓧꓪ꓿ ꓮ ꓬꓲ ꓮ ꓐꓲ ꓟꓽ ꓥ ꓕꓱ ꓡꓱ ꓫꓸ ꓕꓱ ꓠꓹ ꓟ ꓐꓱ ꓶ ꓬꓲ ꓙꓲ ꓖꓴ ꓡ ꓠꓲ ꓮ ꓬꓲ ꓔꓯ ꓮ ꓘꓶꓸ ꓫꓸ ꓟꓳ ꓪ꓿ ꓓ ꓪꓴꓸ ꓠꓽ ꓠꓲ ꓮ ꓬꓲ ꓟꓬ ꓐꓲ ꓮ ꓬꓲ ꓐꓴ ꓕꓲ ꓦꓬꓼ ꓠꓬꓲ ꓣꓳ ꓔꓬ ꓟ ꓔꓯ ꓮ ꓔꓯ ꓙ ꓕꓲ ꓠꓬꓲ ꓘꓶꓽ ꓐꓯ ꓟꓸ ꓖꓶ ꓗ ꓡꓯ꓿ ꓥ ꓠꓴ ꓮ ꓐ ꓟꓲ ꓠꓽ ꓠꓲ ꓝꓲ ꓩꓴ ꓬꓯꓼ ꓟꓬ ꓮ ꓟ ꓟꓲ ꓠꓽ ꓠꓲ ꓫꓳꓹ ꓬꓯꓼ ꓦꓬꓼ ꓟꓬ ꓡ ꓫꓳꓹ ꓬꓯꓼ ꓦꓬꓼ ꓟꓬ ꓡ ꓠꓲ ꓥ ꓠꓽ ꓠꓲ ꓮ ꓒꓲ ꓣꓳ ꓕꓲ ꓩ ꓥ ꓪ ꓐꓯ ꓓꓴ ꓟ ꓠꓯ ꓪ ꓡ ꓮ ꓟꓶ ꓥ ꓠꓴ ꓦꓲ ꓘꓴ ꓗꓪ ꓠꓽ ꓠꓲ ꓮ ꓟ ꓥꓪ ꓠꓴ ꓟ ꓡ ꓡꓰ ꓠꓬ ꓪꓴꓸ ꓡꓰ ꓖꓶ ꓕꓲ ꓠꓴ ꓢꓯꓸ ꓠꓬ ꓝꓲ ꓟ ꓠꓽ ꓠꓲ ꓮ ꓘꓰ ꓥꓪ ꓙꓰ ꓢꓲ ꓟ ꓖꓶ ꓢꓯꓸ ꓠꓬ ꓟꓲ ꓠꓯ ꓗꓪ ꓟꓶ ꓠꓬ ꓠꓴ ꓟ ꓟꓳ ꓧꓪ ꓘꓳ ꓓꓵ ꓢꓯꓸ ꓠꓬ ꓠꓴ ꓟ ꓡ ꓮ ꓔꓲ ꓢꓲ ꓡꓲ ꓒ ꓟ ꓖꓶ ꓠꓬ ꓥꓪ ꓠꓴ ꓮ ꓙꓵ ꓙꓰ ꓟ ꓢꓲ ꓟ ꓖꓶ ꓠꓬ ꓡ ꓟ ꓪꓴꓸ ꓡꓰ ꓠꓬ ꓥꓪ ꓠꓲ ꓦꓲ ꓘꓴ ꓗꓪ ꓠꓬ ꓮ ꓟ ꓥꓪ ꓠꓴ ꓟ ꓡ ꓡꓰ ꓠꓬ ꓥ ꓐꓯ ꓓꓴ ꓟ ꓮ ꓟꓶ ꓠꓽ ꓠꓲ ꓡ ꓫꓵ ꓓꓽ ꓠꓬꓲ ꓟ ꓠꓲ ꓥꓪ ꓠꓴ ꓕꓲ ꓡꓰ ꓡꓲ ꓣꓳ ꓤ ꓕꓲ ꓠꓬ ꓥ ꓐꓯ ꓓꓴ ꓟ꓿ ꓝꓮꓲ ꓝꓸ ꓢꓲ ꓠꓲ ꓮ ꓬꓲ ꓟ ꓥ ꓕꓲ ꓡꓰ ꓟꓳ ꓗꓪ ꓒ ꓕꓲ ꓣꓳ ꓒꓬꓱꓼ ꓡ ꓠꓹ ꓟ ꓐꓱ ꓶ ꓥ ꓢꓯꓸ ꓐꓬꓱꓼ ꓓꓵ ꓒ ꓓ ꓓ ꓒ ꓓ ꓕꓲ ꓣꓳ ꓒꓬꓱꓼ ꓡ ꓠꓹ ꓟ ꓐꓱ ꓶ ꓟ ꓥ ꓮ ꓬꓲ ꓮ ꓡꓲ ꓕꓯ ꓙꓵꓹ ꓗꓪ ꓐꓰ ꓮ ꓬꓲ ꓢꓯꓼ ꓕꓴ ꓔꓴ ꓡ ꓓꓴ ꓟ ꓐꓰ ꓟ ꓥ ꓟꓳ ꓗꓪ ꓔꓯ ꓮ ꓡꓲ ꓔꓯ ꓘꓳꓼ ꓗꓪ ꓐꓰ ꓬꓲ ꓪꓴꓸ ꓔꓴ ꓢꓲ ꓟ ꓥ ꓟꓳ ꓗꓪ ꓪꓴꓸ ꓔꓴ ꓟ ꓔꓯ ꓣꓱꓽ-ꓗꓳ-ꓓꓲ ꓬꓰ ꓟ ꓙꓱ ꓔꓯ ꓥ ꓟꓲ ꓕꓲ ꓠꓬꓲ ꓘꓶꓽ ꓐꓯ ꓟꓸ ꓖꓶ ꓗ ꓡꓯ꓿ ꓪꓴꓸ ꓟ ꓡꓰ ꓐꓯ ꓕꓽ ꓠꓽ ꓕꓲ ꓧꓶꓸ ꓧꓶꓸ ꓓꓵꓽ ꓙꓽ ꓠꓽ ꓠꓲ ꓪꓽ ꓢꓴ ꓡꓲ ꓡꓲ ꓖꓶ ꓔ ꓣꓱꓽ ꓔꓲ ꓖꓶ ꓫꓸ ꓠꓽ ꓓꓽ ꓖꓶ ꓔ ꓮ ꓡꓲ ꓔ ꓪ ꓐꓯ ꓕꓽ ꓠꓲ ꓟꓴꓽ ꓖꓪ ꓟ ꓔꓯ ꓟ ꓔꓯ ꓮꓽ ꓘꓶꓸ ꓠꓲꓹ ꓡꓱꓽ ꓓꓴ ꓟ ꓕꓲ ꓠꓽ ꓠꓲ ꓢ-ꓠꓲ-ꓢꓲ-ꓗꓴ ꓪꓽ ꓘꓴ ꓦꓲ ꓗꓪ ꓚꓳ ꓠꓲ ꓪꓴꓸ ꓔꓴ ꓫꓵꓽ ꓠꓲ ꓡꓯꓼ ꓒꓯꓹ ꓔꓯ ꓐꓱ ꓓꓻ ꓡꓰ ꓢꓲ ꓠꓲ ꓪꓴꓸ ꓗꓪ ꓕꓲ ꓔ ꓔ ꓗꓷ ꓕꓽ ꓠꓲ ꓮ ꓡ ꓡꓲ ꓥꓪ ꓔ ꓕꓲ ꓙꓶ ꓟ ꓛꓲ ꓔ ꓕꓽ ꓠꓲ ꓞꓳ ꓡꓱ ꓪꓴꓸ ꓓꓴ ꓧꓳꓽ ꓢꓴ ꓥꓪ ꓙ ꓮ ꓟꓶ ꓟꓴꓽ ꓖꓪ ꓐꓳ ꓒ ꓠꓲ ꓟꓴꓽ ꓗꓪ ꓔꓯ ꓢꓲ ꓗꓪ ꓠꓬꓲ ꓐꓯ ꓠꓴ ꓠꓯ ꓬꓲ ꓙꓰ ꓐꓲ ꓫꓬꓹ ꓦꓵ ꓔ ꓟ ꓠꓲ ꓪꓴꓸ ꓚꓱꓹ ꓟ ꓐꓳ ꓢꓴ ꓟ ꓒ ꓙꓳ ꓢ ꓥꓪ ꓠꓯ ꓟꓴꓽ ꓗꓪ ꓗꓴꓷꓼ ꓗꓪ ꓙꓰ ꓠꓲ ꓫꓵꓻ ꓢꓴ ꓠꓬꓲ ꓠꓲ ꓪꓴꓸ ꓣꓳ ꓟ ꓐꓳ ꓒ ꓟ ꓠꓲ ꓪꓴꓸ ꓟ ꓠꓲ ꓟꓶ ꓔꓯ ꓢꓯꓸ ꓐꓲ ꓟ ꓟꓴꓽ ꓖꓪ ꓢꓴ ꓟꓴꓽ ꓖꓪ ꓟ ꓔꓯ ꓠꓯ ꓔꓲ ꓪꓴꓸ ꓢ ꓟꓴ ꓗ ꓡꓰ ꓐꓰ ꓡꓳ ꓠꓯ ꓪꓴꓸ ꓔ ꓪꓴꓸ ꓐꓯ ꓠꓴ ꓔꓲ ꓚꓱꓹ ꓥ ꓔꓲ ꓚꓱꓹ ꓢꓲ ꓡꓰ ꓪꓴꓸ ꓔ ꓪꓴꓸ ꓟ ꓗꓪ ꓠꓽ ꓠꓲ ꓤ ꓶ ꓠꓲ ꓬꓲ ꓢꓲ ꓠꓲ ꓪꓴꓸ ꓡꓰ ꓩꓴ ꓠꓲ ꓮ ꓓꓴ ꓥꓪꓰ ꓤ ꓪꓴꓸ ꓡꓰ ꓗ ꓧꓪ ꓢꓲ ꓠꓲ ꓗꓪ ꓚꓳ ꓩꓴ ꓗ ꓡꓰ ꓐꓰ ꓢꓲ ꓠꓲ ꓥ ꓔꓯ ꓠꓲ ꓪꓴꓸ-ꓢ ꓠꓬꓲ ꓠꓴ ꓠꓲ ꓥ ꓟ ꓐꓯ ꓠꓴ ꓔꓯ ꓪꓴꓸ ꓡꓰ ꓔꓲ ꓪꓴꓸ ꓢ ꓢꓲ ꓡ ꓔ ꓗꓪ ꓢ ꓢꓲ ꓠꓲ ꓑ ꓪꓴꓸ ꓕꓲ ꓟ ꓠꓲ ꓪꓴꓸ ꓟ ꓬꓲ ꓮ ꓔ ꓗꓪ ꓚꓳ ꓠꓲ ꓥꓪ ꓠꓲ ꓔ ꓠꓲ ꓟꓴꓽ ꓖꓪ ꓠꓲ ꓖꓪ ꓟ ꓗꓴ ꓥꓪ ꓚꓳ ꓒꓯꓹ ꓙꓰ ꓠꓽ ꓠꓲ ꓟꓴꓽ ꓖꓪ ꓖꓪ ꓗꓴ ꓔ ꓥꓪ ꓠꓲ ꓟꓴꓽ ꓖꓪ ꓠꓲ ꓔꓲ ꓡꓰ ꓢꓯꓼ ꓘꓴ ꓟ ꓠ ꓪꓴꓸ ꓡꓰ ꓔꓲ ꓠꓶ ꓗꓪ ꓔ ꓪꓴꓸ ꓡꓰ ꓞꓲ ꓣꓱ ꓫꓵ ꓫꓸ ꓪ ꓖꓶ ꓠꓲ ꓮ ꓘꓶ ꓪꓴꓸ ꓡꓰ ꓥ ꓠꓲ ꓥꓪ ꓘꓳ ꓔ ꓢꓲ ꓫꓸ ꓪ ꓕꓱ ꓓꓴ ꓐꓯ ꓫꓸ ꓪ ꓟ ꓕꓱ ꓠꓲ ꓡ ꓛꓲ ꓡꓰ ꓜꓲ ꓦ ꓠꓯ ꓪꓴꓸ ꓔ ꓪꓴꓸ ꓡꓰ ꓫꓸ ꓪ ꓕꓱ ꓟ ꓠꓴ ꓫꓵ ꓪꓴꓸ ꓔ ꓥꓪ ꓚꓳ ꓒꓯꓹ ꓟꓴꓽ ꓖꓪ ꓗꓪ ꓥ ꓗꓹ ꓛꓲ ꓡ ꓪꓴꓸ ꓡꓰ ꓥꓪ ꓠꓬꓲ ꓖꓪ ꓖꓶ ꓠꓲ ꓖꓪ ꓟ ꓢꓯꓸ ꓖꓶ ꓖꓪ ꓟ ꓗꓴ ꓔ ꓔ ꓗꓴꓷꓼ ꓔꓲ ꓚ ꓔꓲ ꓚ ꓔꓲ ꓚ ꓟꓴꓽ ꓖꓪ ꓟ ꓔꓯ ꓔꓲ ꓡꓰ ꓮꓽ ꓘꓶꓸ ꓠꓲꓹ ꓫꓸ ꓪꓴꓸ ꓓꓴ ꓒ ꓪꓴꓸ ꓕꓲ ꓤ ꓠꓲ ꓕꓲ ꓡꓰ ꓡꓯꓼ ꓒꓯꓹ ꓔꓯ ꓐꓱ ꓟꓽ ꓗ ꓟꓽ ꓗ꓿ ꓤ ꓪꓽ ꓘꓶꓸ ꓗꓹ ꓛꓲ ꓗꓪ ꓚꓬꓴ ꓠꓲ ꓕꓲ ꓚ ꓕꓲ ꓪꓽ ꓪꓰ-ꓓꓲ-ꓳ ꓓꓱꓽ ꓡ ꓖꓶ ꓥ ꓠꓬ ꓡꓯꓼ ꓒꓯꓹ ꓔꓯ ꓐꓱ ꓢꓴ ꓡꓰ ꓮꓽ ꓗ ꓢꓴ ꓡꓰ ꓬꓲ ꓬꓰ ꓠꓬꓲ ꓮ ꓕꓽ ꓗꓪ ꓚꓬꓴ ꓕꓲ ꓚ ꓕꓲ ꓚ ꓟ ꓠꓲ ꓢꓲ ꓫꓬ ꓕꓳ ꓢꓳ꓿ ꓢꓲ ꓫꓬ ꓕꓳ ꓢꓳ ꓗꓪ ꓚꓬꓴ ꓠꓲ ꓟꓽ ꓢꓪꓸ ꓟꓶ ꓙꓬ ꓖꓶ ꓠꓲ ꓗꓪ ꓔ ꓢꓲ ꓔ ꓕꓲ ꓙꓰ ꓟꓽ ꓢꓪꓸ ꓕꓽ ꓖꓶ ꓟꓴꓽ ꓖꓪ ꓕꓽ ꓖꓶ ꓐꓳ ꓗ ꓪꓴꓸ ꓡꓰ ꓖꓶ ꓣꓳ ꓠꓲ ꓐꓳ ꓪ ꓠꓴ ꓟ ꓣꓳ ꓗꓷ ꓫꓵ ꓬꓲ ꓟꓸ ꓟꓬꓹ ꓙꓲ ꓟꓽ ꓙꓳ ꓠꓲ ꓪꓴꓸ ꓡꓰ ꓖꓶ ꓠꓲ ꓣꓳ ꓔꓲ ꓣꓳ ꓡꓰ ꓗꓹ ꓛꓲ ꓫꓵ ꓡ꓿ ꓮ ꓕꓽ ꓗꓪ ꓬꓲ ꓢꓲ ꓫꓬ ꓕꓳ ꓙꓳ ꓦꓬꓼ ꓢꓳ ꓕꓽ ꓠꓲ ꓙꓳ ꓦꓲ ꓗꓪ ꓟꓴꓽ ꓖꓪ ꓐꓳ ꓔꓯ ꓡꓰ ꓧꓳ ꓢꓲ ꓡ꓿ ꓪ ꓕꓽ ꓥ ꓠꓽ ꓠꓻ ꓠꓬ ꓪ ꓕꓽ ꓥ ꓚꓳ ꓒꓱ ꓕꓽ ꓙꓲ ꓠꓽ ꓟꓴꓽ ꓖꓪ ꓐꓳ ꓗꓪ ꓢꓲ ꓪ ꓣꓳ ꓥ ꓟꓴꓽ ꓖꓪ ꓠꓽ ꓟꓽ ꓢꓲ ꓪ꓿ ꓔ ꓑꓮꓲ ꓟꓶ ꓡ ꓟꓴꓽ ꓖꓪ ꓐꓳ ꓒ ꓟ ꓔꓲ ꓠꓲ ꓟꓴꓽ ꓖꓪ ꓟ ꓔꓯ ꓗꓪ ꓟ ꓥ ꓠꓲ ꓖꓶ ꓐꓳ ꓦ ꓐꓯ ꓟꓸ ꓖꓶ ꓝꓮꓲ ꓪ ꓛꓳ ꓡ ꓕꓽ ꓠꓴ ꓐꓯ ꓡꓳ ꓠꓯ꓿ ꓮ ꓕꓽ ꓗꓪ ꓬꓲ ꓥ ꓟꓴꓽ ꓖꓪ ꓟ ꓗꓪ ꓔꓲ ꓣꓳ ꓔꓲ ꓡ ꓠꓲ ꓢꓲ-ꓔꓴ-ꓓꓲ-ꓳ ꓗꓪ ꓓꓳ ꓪ ꓣꓳ꓿ ꓔꓲ ꓖꓶ ꓥ ꓔꓲ ꓠꓲ ꓫꓵ ꓟ ꓥ ꓥ ꓠꓲ ꓛꓳ ꓙ ꓙꓳ ꓫꓵ ꓢꓯꓼ ꓡꓳ ꓔꓲ ꓛꓲ ꓔ ꓙꓰ ꓟ ꓢꓴ ꓮ ꓙꓲ ꓙꓲ ꓗꓹ ꓛꓲ ꓠꓯ꓿ ꓮ ꓠꓹ ꓔꓲ ꓗꓪ ꓥꓪ ꓔꓲ ꓠꓬꓲ ꓠꓽ ꓠꓲ ꓟꓴꓽ ꓖꓪ ꓖꓪ ꓪ ꓠ ꓬꓲ ꓓꓴ ꓥꓳ ꓐꓯ ꓢꓴ ꓡꓰ ꓠꓲ ꓟ ꓗꓪ ꓔꓲ ꓚꓬ ꓔꓶ ꓙꓱ ꓙꓳ ꓤꓲ ꓪꓽ ꓘꓴ꓿ ꓮ ꓕꓽ ꓠꓲ ꓬꓰ ꓖꓪ ꓛꓲ ꓬꓰ ꓖꓪ ꓛꓲ ꓕꓽ ꓠꓲ ꓟꓸ ꓒ ꓡ ꓢ ꓣꓳ ꓙ ꓟꓴꓽ ꓖꓪ ꓔꓲ ꓚꓰ ꓟ ꓠꓲ ꓪ ꓟꓬꓽ ꓙꓰ ꓠꓯ ꓘꓵꓽ-ꓢꓲ-ꓟꓽ ꓟꓴꓽ ꓖꓪ ꓟ ꓠꓯ ꓪꓴꓸ ꓕꓲ ꓚꓰ ꓟ ꓠꓲ ꓒ ꓕꓲ ꓗꓪ ꓕꓽ ꓕꓲ ꓠꓬꓲ ꓖꓪ ꓡꓰ ꓟꓽ ꓓꓳ꓿ ꓮ ꓕꓽ ꓠꓬꓲ ꓐꓲ ꓫꓴ ꓚꓳ ꓮ ꓠꓬꓲ ꓖꓪ ꓡꓰ ꓟꓽ ꓓꓳ ꓡ ꓠꓸ ꓑꓳ ꓔꓲ ꓠꓸ ꓠꓽ ꓠꓴ ꓔꓲ ꓫꓵ ꓪꓴꓸ ꓡꓰ ꓮ ꓠꓬꓲ ꓖꓪ ꓡꓰ ꓟꓽ ꓓꓳ ꓡ ꓤ ꓗꓪ ꓠꓽ ꓪꓴꓸ ꓡꓰ ꓠꓬꓲ ꓠꓬꓲ ꓗꓷ ꓡꓰ ꓕꓲ ꓗꓪ ꓛꓲ ꓤ ꓗꓪ ꓠ ꓗꓷ ꓖꓪ ꓟꓽ ꓗꓪ ꓤ ꓠꓬꓲ ꓠꓲ ꓮ ꓕꓽ ꓗꓪ ꓬꓲ ꓙꓲ ꓠꓲ ꓟꓽ ꓙꓰ ꓫꓵ ꓖꓶ ꓙꓳ ꓕꓽ ꓟꓸ ꓒ ꓡ ꓢ ꓬꓲ ꓛꓲ ꓗꓪ ꓚꓳ ꓠꓲ ꓢꓯꓼ ꓡꓳ ꓔꓯ ꓠꓹ ꓐ ꓕꓲ ꓖꓪ ꓪ ꓠꓴ ꓗꓪ ꓚꓳ ꓥꓳ ꓐꓯ ꓓꓳ ꓠꓬꓲ ꓠꓲ ꓪꓴꓸ ꓔ ꓘꓵꓽ-ꓢꓲ-ꓟꓽ ꓟꓴꓽ ꓖꓪ ꓬꓰ-ꓢꓴ ꓦꓲ ꓐꓰ ꓟꓴꓽ ꓖꓪ ꓪꓴꓸ ꓚꓰ ꓟ ꓙꓳ ꓪ ꓟꓶ ꓡꓯꓸ ꓒ ꓓꓰ ꓓꓰ ꓗ ꓓꓴ ꓟ ꓠꓯ ꓪꓴꓸ ꓗꓪ ꓚꓳ ꓪꓴꓸ ꓔꓳ ꓫꓵ ꓥꓳ ꓐꓯ ꓓꓳ ꓮ ꓘꓶ ꓫꓸ ꓟꓳ꓿ ꓮ ꓘꓶ ꓫꓸ ꓟꓳ꓿ ꓮ ꓠꓹ ꓬꓲ ꓠꓽ ꓘꓶ ꓢꓯꓼ ꓕꓳ ꓢꓷ ꓟꓽ ꓥ ꓬꓲ ꓔꓲ ꓡꓲ ꓢꓯꓼ ꓕꓳ ꓟ ꓐꓴ ꓓꓴ ꓥ ꓠꓴ ꓥ ꓟꓬ ꓘꓶ ꓗꓹ ꓛꓲ ꓡꓳ꓿ ꓝꓮꓲ ꓝꓸ ꓢꓲ ꓠꓬ ꓬꓲ ꓔꓯ ꓠꓽ ꓠꓬꓲ ꓟꓶ ꓢꓯꓼ ꓓꓳ ꓟ ꓠꓽ ꓠꓲ ꓟꓽ ꓥ꓿ ꓕꓲ ꓡꓲ ꓮ ꓬꓲ ꓠꓽ ꓠꓲ ꓟꓴꓽ ꓖꓪ ꓗꓪ ꓒ ꓟꓴꓽ ꓖꓪ ꓗꓪ ꓒ ꓓꓽ ꓟꓽ ꓥ꓾ ꓢꓯꓸ ꓐꓬꓱꓽ ꓓꓵ ꓒ ꓓꓽ ꓕꓲ ꓣꓳ ꓒꓬꓱꓼ ꓡ ꓠꓹ ꓟ ꓐꓱ ꓟꓽ ꓥ꓿ ꓣꓳ ꓬꓲ ꓚ ꓫꓱꓽ ꓔꓬ ꓟ ꓚ ꓖꓴ ꓗꓪ ꓕꓲ ꓘꓶꓸ ꓘꓶꓸ ꓠꓽ ꓠꓲ ꓟꓽ ꓥ꓿ ꓮ ꓬꓲ ꓫꓸ ꓓꓴ ꓟꓶ ꓓꓳ ꓔꓳꓹ ꓜꓳꓽ ꓡ ꓕꓯ ꓮ ꓬꓲ ꓮ ꓡꓲ ꓐꓰ ꓢꓯꓼ ꓕꓳ ꓢꓲ ꓠꓬꓲ ꓮ ꓡꓲ ꓐꓰ ꓪꓽ ꓘꓳ ꓢꓲ ꓠꓬꓲ ꓟꓽ ꓥ꓿ ꓮ ꓡꓲ ꓐꓰ ꓢꓯꓼ ꓪꓽ ꓣꓳ ꓢꓲ ꓠꓬꓲ ꓧꓪꓸ ꓡꓰ ꓟ ꓔꓯ ꓘꓳ ꓡꓴ ꓐ ꓡ ꓟ ꓚꓱꓹ ꓔꓯ ꓥ ꓟꓲ ꓟꓽ ꓥ꓿ ꓕꓲ ꓠꓬꓲ ꓘꓶꓽ ꓕꓽ ꓠꓲ ꓢꓯꓼ ꓖꓴ ꓗꓷ ꓗꓹ ꓡꓰ ꓢꓲ ꓕꓲ ꓡꓰ ꓮꓸ ꓫꓵ ꓬꓲ ꓡꓰ ꓬꓰ ꓠꓲ ꓥꓪ ꓠꓴ ꓟ ꓠꓲ ꓕꓲ ꓘꓶꓽ ꓐꓰ ꓟꓸ ꓡꓳ ꓫꓵ ꓙꓳ꓿ ꓟꓲ ꓠꓯ ꓓꓴ ꓟ ꓗꓪ ꓠꓽ ꓠꓲ ꓙꓳ꓿ ꓮꓸ ꓫꓵ ꓬꓲ ꓡꓰ ꓠꓹ ꓟ ꓕꓲ ꓜꓲꓽ ꓐꓯ ꓠꓴ ꓟ ꓥꓳ ꓙꓳ꓿ ꓔꓲ ꓘꓹ ꓛꓲ ꓐꓯ ꓥꓳ ꓠꓲ ꓕꓲ ꓟ ꓠꓽ ꓠꓲ ꓜꓲꓽ ꓐ ꓡ ꓢꓴ ꓟ ꓠꓲ ꓮꓽ ꓘꓶꓸ ꓜꓲꓽ ꓐ ꓡ ꓢꓴ ꓠꓲ ꓮꓽ ꓘꓶꓸ ꓢꓯꓼ ꓙꓳ ꓢꓴ ꓥꓳ ꓐꓯ꓿ ꓮ ꓕꓽ ꓠꓴ ꓟꓲꓽ ꓬꓰ ꓟ ꓗꓪ ꓜꓲꓽ ꓟꓽ ꓐ ꓡ ꓟ ꓐꓴ ꓓꓴ ꓞꓳ ꓤ ꓠꓲ ꓠꓲ ꓜꓲꓽ ꓟꓽ ꓘꓪ ꓟ ꓗꓪ ꓚꓳꓹ ꓠꓽ ꓬꓲ ꓢꓴ ꓮꓽ ꓘꓶꓸ ꓠꓬ ꓡ ꓥꓪ ꓠꓴ ꓟ ꓠꓲ ꓖꓶ ꓠꓲ ꓥꓪ ꓐꓱ ꓶ ꓟꓽ ꓔ ꓫꓸ ꓠꓴ ꓟ ꓠꓲ ꓥꓪ ꓠꓲ ꓜꓲꓽ ꓠꓹ ꓟ ꓫꓸ ꓔ ꓥ ꓐꓯ ꓟ ꓠꓲ ꓕꓽ ꓥꓪ ꓜꓶꓻ ꓗꓪ ꓖꓶ ꓠꓲ ꓜꓲꓽ ꓠꓹ ꓟ ꓫꓸ ꓡ ꓥꓳ ꓐꓯ ꓠꓴ ꓟ ꓥꓪ ꓓꓵꓽ ꓙꓽ ꓔ꓿ ꓪ ꓕꓽ ꓠꓲ ꓜꓲꓽ ꓘꓴ ꓠꓲꓹ ꓕꓲ ꓫꓵꓽ ꓠꓽ ꓣꓳ ꓠꓲ ꓟꓲꓽ ꓕꓲ ꓟ ꓗꓪ ꓬꓲ ꓙꓲ ꓖꓴ ꓟ ꓡꓰ ꓛꓳꓽ ꓩꓴ ꓕꓽ ꓜꓲꓽ ꓖꓲ ꓡ ꓥꓳ ꓡꓰ ꓓꓵꓽ ꓙꓽ ꓢꓴ ꓠꓲ ꓟꓴꓽ ꓖꓪ ꓮ ꓡꓲ ꓔ ꓡꓰ ꓠꓲ ꓫꓸ ꓓꓴ ꓟꓶ ꓓꓴ ꓙꓲ ꓙꓲ ꓙꓳ꓿ ꓮ ꓠꓬꓲ ꓗꓪ ꓛꓲ ꓫꓸ ꓓ ꓕꓽ ꓟꓴꓽ ꓖꓪ ꓖꓪ ꓓꓴ ꓟ ꓗꓪ ꓣꓳ ꓖꓪ ꓓꓴ ꓐꓯ ꓞꓲ ꓟꓽ ꓙꓳ ꓫꓵꓽ ꓤ ꓠꓲ ꓜꓽ ꓓꓴ ꓓꓳ ꓓꓴ ꓟꓽ ꓙꓳ ꓫꓵꓽ ꓤ ꓩꓴ ꓗꓷ ꓟꓽ ꓖꓰ ꓫꓵꓽ ꓤ ꓡꓰ ꓙꓳ ꓡ ꓕꓽ ꓣꓳ ꓔꓲ ꓗꓪ ꓔꓱꓹ ꓒꓺꓳ ꓢꓴ ꓠꓲ ꓢꓯꓸ ꓣꓳ ꓗꓪ ꓢꓲꓽ ꓪꓴꓽ ꓠ ꓗꓪ ꓛꓲ ꓡꓰ ꓢꓲꓽ ꓛꓲ ꓔꓯ ꓟ ꓪꓴꓽ ꓤ ꓠꓲ ꓪꓴꓽ ꓖꓪ ꓠꓲ ꓐꓯ ꓡꓰ ꓠꓲ ꓮ ꓔꓳ ꓮ ꓘꓹ ꓟꓯꓼ ꓢꓲ ꓓꓴ ꓓꓻ ꓡꓰ ꓐꓰ ꓡꓳ ꓠꓯ ꓕꓽ ꓣꓳ ꓢꓲ ꓟ ꓡꓰ ꓠꓲ ꓥ ꓠꓲ ꓔꓲ ꓢꓯꓹ ꓠꓬꓲ ꓢꓯꓹ ꓖꓪ ꓕꓽ ꓠꓲ ꓪꓴꓽ ꓐꓯ ꓢꓴ ꓡꓰ ꓡꓰ ꓬꓲ ꓠꓬꓲ ꓡꓰ ꓗꓷ ꓠꓲ ꓟꓽ ꓪꓴꓽ ꓡ ꓣꓳ ꓔꓯ ꓫꓵꓽ ꓟ ꓡꓰ ꓟꓽ ꓪꓴꓽ ꓡ ꓕꓽ ꓪꓴꓸ ꓡꓰ ꓗꓷ ꓠꓲ ꓮ ꓡꓲ ꓔ ꓡꓰ ꓕꓲ ꓟ ꓠꓽ ꓥ ꓠꓽ ꓜꓲꓽ ꓢꓲ ꓠꓲ ꓚꓵ ꓚꓵ ꓜꓲꓽ ꓢꓲ ꓥꓪ ꓠꓲꓹ ꓫꓵ ꓠꓴ ꓔꓯ ꓟ ꓛꓱꓼ ꓠꓽ ꓠꓽ ꓬꓲ ꓓꓴ ꓥꓳ ꓐꓯ ꓢꓴ ꓡꓰ ꓜꓲꓽ ꓢꓲ ꓜꓲꓽ ꓢꓲ ꓡꓰ ꓡꓯꓼ ꓫꓵ ꓢꓯꓼ ꓕꓴ ꓕꓽ ꓠꓲ ꓣꓳ ꓠꓯꓸꓼ ꓗꓪ ꓙꓳ ꓠꓴ ꓟ ꓚꓵ ꓟ ꓠꓯꓸ ꓠꓲ ꓫꓸ ꓓꓴ ꓟꓶ ꓓꓴ ꓮ ꓡꓲ ꓙꓳ ꓠꓴ ꓟ ꓔꓯ ꓖꓶ ꓠꓲ ꓮꓽ ꓘꓶꓸ ꓜꓲꓽ ꓢꓲ ꓠꓲ ꓮꓽ ꓘꓶꓸ ꓢꓯꓼ ꓕꓴ ꓢꓲ ꓟ ꓠꓲ ꓮꓽ ꓘꓶꓸ ꓪꓴꓽ ꓟꓴ ꓡ ꓐꓴ ꓐꓯ ꓓꓴ ꓟ ꓡꓰ ꓔꓳꓹ ꓜꓳꓽ ꓗꓷ ꓪ ꓐꓯ ꓓꓴ ꓠꓲ ꓫꓸ ꓓꓴ ꓟꓶ ꓓꓴ ꓟ ꓕꓯꓽ ꓢꓲ ꓠꓽ ꓠꓲ ꓜꓲꓽ ꓓꓴ ꓟ ꓠꓲ ꓙꓲ ꓚꓱꓹ ꓕꓲ ꓟ ꓗꓪ ꓠꓲ ꓠꓽ ꓐ ꓕꓲ ꓪꓴꓸ ꓟ ꓥꓪ ꓜꓲ ꓗꓪ ꓠꓲ ꓟꓽ ꓓ ꓟ ꓠꓲ ꓥꓪ ꓑꓶꓸ ꓓꓴ ꓥ ꓔꓯ ꓠꓲ ꓢꓴ ꓤ ꓠꓲ ꓐꓯ ꓔ ꓠꓴ ꓮꓽ ꓘꓶꓸ ꓜꓲꓽ ꓘꓴ ꓬꓲ ꓐꓯ ꓡ ꓕꓽ ꓟ ꓠꓲ ꓔꓯ ꓟ ꓖꓶ ꓣꓳ ꓮ ꓐ ꓟ ꓟꓸ ꓘꓶꓽ ꓗꓪ ꓙꓳ ꓠꓲ ꓪ ꓕꓽ ꓪꓴꓸ ꓟ ꓔꓲ ꓫꓵ ꓠꓬꓲ ꓫꓵ ꓔꓲ ꓫꓵ ꓟ ꓠꓽ ꓠꓲ ꓮꓸ ꓔꓳ ꓟ ꓔꓯ ꓡꓰ ꓮꓸ ꓔꓳ ꓗ ꓐꓲ ꓔꓯ ꓟ ꓗꓪ ꓢꓲ ꓚꓳ ꓟ ꓔꓯ ꓡꓰ ꓞꓳ ꓕꓽ ꓙꓳ ꓢꓲ ꓚꓳ ꓟ ꓐꓳ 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 ꓙꓰ ꓙꓳ ꓥ ꓠꓽ ꓟ ꓠꓲ ꓐꓯ ꓠꓴ ꓪꓴꓸ ꓡꓰ ꓙꓰ ꓕꓽ ꓪꓴꓸ ꓡꓰ ꓖꓶ ꓠꓲ ꓢꓲ ꓚꓳ ꓗꓹ ꓟ ꓕꓲ ꓗꓹ ꓗꓹ ꓟ ꓠꓽ ꓟꓽ ꓙꓰ ꓫꓬ ꓔꓳ ꓔꓳ ꓕꓲ ꓡꓰ ꓬꓲ ꓘꓪ ꓓꓳ ꓠꓬ ꓢꓲ ꓮꓽ ꓘꓶꓸ ꓙꓰ ꓪ ꓡꓰ ꓟꓳꓻ ꓙ ꓙꓳ ꓟ ꓑꓶꓸ ꓓꓴ ꓢꓲ ꓚꓳ ꓗꓹ ꓟ ꓕꓲ ꓗꓹ ꓕꓲ ꓡꓰ ꓣꓳ ꓕꓽ ꓬꓲ ꓐꓽ ꓣꓳ ꓛꓲ ꓡ ꓖꓳ ꓟ ꓐꓳ ꓐꓳ ꓙꓰ ꓠꓹ ꓙꓳ ꓥ ꓜꓽ ꓠꓴ ꓠꓽ ꓠꓲ ꓢꓴ ꓔ ꓕꓲ ꓬꓲ ꓙꓳ ꓬꓲ ꓜꓳꓽ ꓬꓲ ꓜꓳꓽ ꓕꓲ ꓔ ꓠꓬ ꓢꓲ ꓠꓴ ꓓꓻ ꓟꓽ ꓓ ꓠꓴ ꓟꓽ ꓢꓷꓸ ꓔ꓿ ꓮ ꓡꓲ ꓟ ꓠꓲ ꓟꓽ ꓢꓷꓸ ꓬꓰ ꓟ ꓑꓶꓸ ꓓꓴ ꓠꓴ ꓖꓶ ꓕꓲ ꓧꓶꓸ ꓧꓶꓸ ꓐꓽ ꓕꓲ ꓡꓰ ꓓꓳ ꓢꓲ ꓠꓲ ꓠꓴ ꓮ ꓠꓬꓲ ꓙꓰ ꓟꓽ ꓙꓰ ꓟ ꓚ ꓠꓹ ꓠꓹ ꓠꓴ ꓔꓱꓸ ꓠꓴ ꓖꓶ ꓬꓰ ꓠꓬꓲ ꓐꓯ ꓡꓳ ꓠꓯ꓿ ꓮ ꓡꓳ ꓪ ꓟ ꓠꓲ ꓐꓯ ꓠꓴ ꓗꓹ ꓥꓳ ꓐꓯ ꓢꓲ ꓥꓪ ꓔꓱꓸ ꓥ ꓖꓶ ꓕꓲ ꓧꓶꓸ ꓕꓲ ꓡꓰ ꓬꓲ ꓫꓳꓽ ꓖꓶ ꓡꓰ ꓥ ꓣꓳ ꓡꓯꓸ ꓕꓲ ꓫꓵꓽ ꓡꓯꓸ ꓐꓯ ꓢꓲ ꓡꓰ ꓘꓴꓷ ꓕꓯ ꓠꓲ ꓔ ꓑꓳꓸ ꓓꓳ ꓢꓲ ꓡꓰ ꓬꓲ ꓕꓽ ꓠꓲ ꓥ ꓖꓶ ꓕꓲ ꓙꓰ ꓐꓴ ꓐꓯ ꓓꓴ ꓟ ꓠꓯ ꓙꓰ ꓐꓴ ꓕꓽ ꓪꓴꓸ ꓞꓳ ꓤ ꓟ ꓪꓴꓸ ꓡꓰ ꓜꓴꓻ ꓗꓪ ꓠꓬꓲ ꓠꓬꓹ ꓕꓽ ꓠꓲ ꓬꓲ ꓖꓶ ꓙꓰ ꓪ ꓡꓰ ꓔ ꓢꓲ ꓚꓳ ꓗꓹ ꓟ ꓪꓴꓸ ꓡꓰ ꓖꓶ ꓠꓲ ꓕꓱ ꓡꓱ ꓣꓳ ꓓꓳ ꓡ ꓕꓽ ꓮꓸ ꓔꓳ ꓮꓽ ꓘꓶꓸ ꓟꓽ ꓙꓰ ꓫꓵꓽ ꓬꓲ ꓟꓴ ꓪꓴꓸ ꓡꓰ ꓐꓽ ꓠꓴ ꓟ ꓠꓽ ꓠꓲ ꓗꓪ ꓣꓳ ꓕꓱ ꓡꓱ ꓟꓽ ꓓꓳ ꓠꓽ ꓚ ꓟꓽ ꓠ ꓐꓯ ꓠꓴ ꓟ ꓓꓳ ꓗꓹ ꓠꓲ ꓣꓳ ꓜꓲ ꓘꓴ ꓠꓲ ꓠꓲ ꓮꓽ ꓘꓶꓸ ꓣꓱꓽ ꓢꓴ ꓡꓰ ꓢꓯꓼ ꓕꓴ ꓕꓽ ꓠꓲ ꓛꓱꓼ ꓡ ꓐꓴ ꓟ ꓓ ꓪ ꓠꓲ ꓞꓳ ꓟꓳꓽ ꓟꓸ ꓘꓶꓽ ꓗꓷ ꓗꓷ ꓬꓰ ꓥꓳ꓿ ꓣꓳ ꓬꓰ ꓟ ꓗꓪ ꓪꓴꓸ ꓡꓰ ꓠꓲ ꓝꓴꓲ ꓚꓴ ꓗꓪ ꓬꓲꓻ ꓢꓯꓼ ꓠꓴ ꓜꓲꓽ ꓠꓴ ꓟ ꓖꓶ ꓮꓽ ꓘꓶꓸ ꓜꓳꓽ ꓐꓴ ꓐꓯ ꓠꓴ ꓟ ꓠꓲ ꓟꓴ꓿ ꓮ ꓠꓽ ꓪꓴꓸ ꓡꓰ ꓥ ꓕꓱ ꓡꓰ ꓮ ꓡꓲ ꓐꓰ ꓜꓲꓽ ꓘꓴ ꓠꓲꓹ ꓔꓯ ꓮ ꓡꓲ ꓐꓰ ꓢꓯꓼ ꓕꓴ ꓢꓲ ꓗꓳꓹ ꓙꓰˍ ꓟ ꓔꓯ ꓐꓯ ꓟꓸ ꓖꓶ ꓡ ꓠꓲ ꓮꓽ ꓘꓶꓸ ꓫꓸ ꓟꓳ ꓮ ꓟꓶ ꓝꓮꓲ ꓝꓸ ꓢꓲ ꓥ ꓟꓲ ꓥ ꓡꓰ ꓮ ꓪꓴꓸ ꓕꓱ ꓡꓰ ꓟꓴꓽ ꓖꓪ ꓗꓪ ꓒ ꓥ ꓡꓰ ꓔꓯ ꓢꓯꓸ ꓐꓬꓱꓽ ꓓꓵꓽ ꓒ ꓔꓲ ꓬꓲ ꓗꓹ ꓟ ꓙꓵꓽ ꓗꓪ ꓮ ꓪꓴꓸ ꓢꓯꓼ ꓕꓴ ꓢꓲ ꓠꓲ ꓥ ꓡꓰ ꓮ ꓠꓬꓲ ꓢꓯꓸ ꓐꓬꓱꓽ ꓮ ꓠꓬꓲ ꓒꓯꓹ ꓛꓲ ꓓꓵꓽ ꓗꓷ ꓟ ꓐꓰ ꓥ ꓡꓰ ꓮ ꓠꓬꓲ ꓒꓯꓹ ꓗꓪ ꓐ ꓗꓷ ꓟ ꓐꓰ ꓟꓴꓽ ꓖꓪ ꓠꓲ ꓥ ꓡꓰ ꓮ ꓠꓬꓲ ꓚꓱꓹ ꓗꓪ ꓮ ꓠꓬꓲ ꓚꓱꓹ ꓐꓳ ꓗꓷ ꓢꓲ ꓠꓬꓲ ꓮ ꓠꓬꓲ ꓚꓱꓹ ꓛꓲ ꓟꓴꓽ ꓖꓪ ꓗꓷ ꓟ ꓚꓱꓹ ꓔꓯ ꓥ ꓟꓲ ꓕꓲ ꓠꓬꓲ ꓘꓶꓽ ꓔꓲ ꓢꓯꓼ ꓐꓯ ꓟꓸ ꓖꓶ ꓗ ꓡꓰ ꓢꓲ ꓟꓴꓽ ꓖꓪ ꓟ ꓠꓲ ꓪꓴꓸ ꓡꓰ ꓡꓲꓽ ꓡꓲꓽ ꓪ ꓡꓰ ꓐꓳ ꓦꓴ ꓫꓵꓽ ꓖꓶ ꓙꓳ꓿ ꓮ ꓣꓳ ꓔꓲ ꓕꓳ ꓓ ꓐꓳ ꓦꓴ ꓫꓵꓽ ꓖꓶ ꓙꓳ꓿ ꓪꓴꓸ ꓡꓰ ꓖꓶ ꓪꓴꓸ ꓡꓰ ꓐꓳ ꓦ ꓓꓴ ꓔꓲ ꓐꓯ ꓔ ꓠꓽ ꓬꓲ ꓦ ꓟꓽ ꓞꓲ ꓙ ꓬꓰ꓿ ꓪꓴꓸ ꓡꓰ ꓗꓹ ꓟꓴꓽ ꓖꓪ ꓬꓲ ꓚꓱꓹ ꓬꓲ ꓚꓱꓹ ꓡꓰ ꓙꓲ ꓠ ꓗꓹ ꓕꓲ ꓚꓱꓹ ꓕꓲ ꓚꓱꓹ ꓠꓲ ꓪꓴꓸ ꓡꓰ ꓐꓳ ꓦꓴ ꓓꓴ ꓠꓲ ꓕꓲ ꓦ ꓛꓲ ꓗꓷ ꓬꓰ ꓪ꓿ ꓕꓲ ꓦ ꓓꓯ ꓢꓲ ꓗꓹ ꓔꓯ ꓙ ꓥꓳ ꓠꓲ ꓪꓴꓸ ꓡ ꓗꓪ ꓚꓳ ꓬꓰ ꓠꓲ ꓖꓪ ꓢꓲ ꓠꓲ ꓥ ꓢꓯꓼ ꓗꓪ ꓚꓳ ꓠꓲ ꓢꓴ ꓠꓲ ꓖꓪ ꓢꓲ ꓡꓳ ꓫꓵꓽ ꓖꓶ ꓮꓽ ꓙꓵ ꓡꓰ ꓖꓪ ꓓꓴ ꓠꓲ ꓦꓲ ꓞꓲ ꓠꓲ ꓦꓲ ꓚꓱꓹ ꓫꓵꓽ ꓙꓳ꓿ ꓔ ꓥ ꓟꓴꓽ ꓖꓪ ꓟ ꓢꓴ ꓠꓲ ꓖꓪ ꓬꓲ ꓫꓵꓽ ꓖꓶ ꓡꓰ ꓙꓳ ꓔ ꓤ ꓖ ꓓꓴ ꓟ ꓠꓽ ꓠꓲ ꓫꓵꓽ ꓖ ꓛꓲ ꓗꓷ ꓬꓳ꓾ ꓫꓵꓽ ꓖ ꓗꓷ ꓬꓰ ꓠꓲ ꓕꓲ ꓞꓳ ꓚ ꓐꓽꓳ ꓫꓵꓽ ꓣꓳ ꓠꓲ ꓓꓵꓽ ꓫꓵꓽ ꓔ ꓢꓲ ꓓꓵꓽ ꓫꓵꓽ ꓮꓽ ꓙꓵ ꓗꓪ ꓠꓲ ꓫꓵꓽ ꓖ ꓗꓷ ꓬꓰ ꓪ꓿ ꓤ ꓖ ꓟ ꓢꓯꓸ ꓐꓲ ꓟ ꓠꓲ ꓫꓵꓽ ꓟ ꓫꓵꓽ ꓘꓪ ꓗꓪ ꓮ ꓠꓽ ꓐꓯ ꓮꓽ ꓘꓶꓸ ꓞꓳ ꓣꓳ ꓟ ꓮ ꓪꓴꓸ ꓮꓽ ꓘꓶꓸ ꓢꓯꓼ ꓕꓴ ꓢꓴ ꓟ ꓥ ꓕꓲ ꓡꓰ ꓐꓯ ꓟꓸ ꓖꓶ ꓡ ꓠꓬ ꓘꓶꓸ ꓫꓸ ꓟꓳ ꓪ꓿ ꓮ ꓟꓶ ꓝꓸ ꓢꓲ ꓥ ꓟꓲ ꓥꓳ ꓡꓰ ꓣꓳ ꓡꓲ ꓢꓴ ꓗꓳ ꓡꓳ ꓗꓪ ꓥ ꓟꓲ ꓓꓻ ꓒ ꓓꓻ ꓟ ꓮꓽ ꓘꓶꓸ ꓠꓬ ꓖꓳ ꓡꓱ ꓥ ꓟꓲ ꓥꓳ ꓡꓰ ꓢꓴ ꓫꓬꓼ ꓡꓰ ꓐꓰ ꓮꓽ ꓘꓶꓸ ꓓꓻ ꓒ ꓓꓻ ꓟ ꓠꓯ ꓥꓳ ꓡꓰ ꓮꓽ ꓘꓶꓸ ꓟꓽ ꓓꓳ ꓡ ꓟ ꓠꓽ ꓠꓲ ꓮꓸ ꓫꓵ ꓑꓶꓸ ꓓꓴ ꓠꓲ ꓥ ꓔꓯ ꓥꓳ ꓐꓯ ꓕꓯ ꓮꓽ ꓒꓴ ꓫꓵ ꓟꓽ ꓓꓳ ꓟ ꓑꓶꓸ ꓓꓴ ꓠꓯ ꓟꓽ ꓥ ꓢꓷ ꓢꓯꓼ ꓖꓴ ꓗꓷ ꓟ ꓡꓰ ꓐꓰ ꓙꓲ ꓘꓴ ꓠꓲꓹ ꓟꓽ ꓥ ꓢꓷ ꓢꓯꓼ ꓕꓴ ꓠꓲꓹ ꓟꓽ ꓡꓳ ꓟ ꓠꓲ ꓥ ꓐꓯ ꓟ ꓡꓰ ꓔꓯ ꓥꓳ ꓡꓰ ꓮꓸ ꓫꓵ ꓣꓱꓽ ꓞꓹ ꓟ ꓔꓯ ꓥ ꓟꓲ ꓕꓲ ꓠꓬꓲ ꓘꓶꓽ ꓤ ꓔꓲ ꓢꓯꓼ ꓖꓴ ꓗꓹ ꓡꓰ ꓢꓲ ꓡꓲ ꓢꓴ ꓗꓳꓹ ꓡꓳ ꓠꓲ ꓡꓰ ꓟꓴꓽ ꓖꓪ ꓓꓻ ꓢꓴ ꓛꓲ ꓐꓶ ꓓꓻ ꓢꓴ ꓮꓽ ꓟꓯꓹ ꓠꓬ ꓥꓳ ꓡꓰ ꓮꓽ ꓟꓯꓹ ꓠꓬ ꓖꓶ ꓠꓲ ꓣꓳ ꓚ ꓟꓽ ꓓ ꓛ ꓕ ꓓꓴ ꓟ ꓠꓲ ꓢꓴ ꓠꓽ ꓠꓲ ꓟꓲ ꓓꓳꓽ ꓙꓳ ꓕꓽ ꓒꓴ ꓙꓳ꓾ ꓟꓲ ꓓꓳꓽ ꓙꓳ ꓠꓲ ꓒꓴ ꓪ꓿ ꓣꓳ ꓚ ꓠꓲ ꓟꓲ ꓓꓳꓽ ꓙꓳ ꓠꓲ ꓟꓲ ꓓꓳꓽ ꓙꓳ ꓪ ꓡꓰ ꓒꓴ ꓟꓽ ꓪꓳ ꓫꓵ꓿ ꓔꓯ ꓥꓳ ꓐꓯ ꓕꓽ ꓧꓶ ꓟ ꓠꓽ ꓠꓲ ꓮ ꓒꓴ ꓢ ꓢ ꓐꓴ ꓠꓽ ꓠꓲ ꓟꓲ ꓓꓳꓽ ꓙꓳ ꓡꓳ꓿ ꓟꓲ ꓓꓳꓽ ꓙꓳ ꓕꓽ ꓠꓲ ꓒꓴ ꓕꓽ ꓫꓵ ꓕꓽ ꓬꓲ ꓠꓯꓸ ꓗꓪ ꓙꓳ ꓡꓳ꓿ ꓣꓳ ꓚ ꓔꓯ ꓗꓪ ꓐꓯ ꓕꓽ ꓠꓲ ꓣꓳ ꓟꓴꓽ ꓖꓪ ꓐꓳ ꓢꓴ ꓛꓲ ꓐꓶ ꓛꓲ ꓞꓳ ꓠꓲ ꓟꓲ ꓓꓳꓽ ꓙꓳ ꓢꓴ ꓮꓽ ꓘꓶꓸ ꓠꓬ ꓥꓳ ꓠꓲ ꓪꓴꓸ ꓡꓰ ꓖꓶ ꓠꓲ ꓬꓲ ꓔꓯ ꓟꓲ ꓓꓳꓽ ꓙꓳ ꓪ ꓡꓰ ꓒꓴ ꓟꓽ ꓙꓳ ꓕꓽ ꓠꓲ ꓬꓲ ꓪꓴꓸ ꓠꓬꓲ ꓢꓯꓼ ꓕꓴ ꓠꓲꓹ ꓟꓽ ꓫꓵ ꓣꓴ ꓡꓰ ꓟꓳ꓿ ꓔꓯ ꓥꓳ ꓔꓯ ꓟ ꓐꓯ ꓕꓽ ꓫꓵꓻ ꓟꓽ ꓙꓳ ꓫꓵꓽ ꓕꓲ ꓟꓴꓽ ꓗꓪ ꓫꓵꓻ ꓚꓳ ꓢꓴ ꓫꓵꓻ ꓚꓳ ꓙꓽ ꓓꓶ ꓟꓽ ꓛ ꓡ ꓪ ꓡꓰ ꓟꓽ ꓪꓳꓸ ꓫꓵꓽ ꓗꓪ ꓟꓽ ꓛ ꓠꓽ ꓠꓴ ꓠꓲ ꓕꓽ ꓬꓲ ꓪ ꓠꓴ ꓟ ꓗꓪ ꓢꓲ ꓗꓪ ꓚꓬꓴ ꓢꓲ ꓡꓲ ꓡꓲ ꓙꓱ ꓡ ꓪ ꓡꓰ ꓞꓳ ꓤ ꓟ ꓖꓶ ꓠꓲ ꓮꓽ ꓘꓶꓸ ꓪꓴꓸ ꓫꓵꓽ ꓟꓴꓽ ꓖꓪ ꓕꓲ ꓚꓱꓹ ꓫ ꓠꓹ ꓟ ꓟꓴꓽ ꓖꓪ ꓕꓲ ꓚꓱꓹ ꓫ ꓓꓳ ꓡ ꓠꓹ ꓐꓱ ꓖꓶ ꓠꓲ ꓒꓴ ꓟꓯꓹ ꓟꓶ ꓬꓰ ꓕꓽ ꓠꓲ ꓕꓲ ꓘꓪ ꓫ ꓠꓹ ꓟ ꓮ ꓑ ꓣꓱꓽ ꓠꓲ ꓗꓪ ꓢꓲ ꓑꓳ ꓗꓪ ꓕꓲ ꓫꓵ ꓗꓪ ꓟꓴ ꓟꓴꓽ ꓖꓪ ꓗꓪ ꓔꓶ ꓗꓪ ꓖꓶ ꓠꓲ ꓪꓴꓸ ꓡꓲ ꓟꓽ ꓪ ꓕꓽ ꓠꓲ ꓞꓳ ꓙꓲ ꓙꓳ ꓞꓳ ꓬꓰ ꓟꓴ ꓞꓳ ꓬꓰ ꓕꓽ ꓠꓲ ꓪ ꓓꓴ ꓟ ꓟꓽ ꓙꓳ ꓟ ꓗꓪ ꓚꓳ ꓠꓲ ꓟꓽ ꓖꓳ ꓫꓵꓽ ꓕꓲ ꓟ ꓗꓷ ꓬꓰ ꓕꓲ ꓟ ꓟ ꓠꓽ ꓠꓲ ꓟꓴꓽ ꓖꓪ ꓔꓯ ꓐꓯ ꓕꓽ ꓠꓲ ꓕꓲ ꓡꓰ ꓞꓳ ꓪꓴꓽ ꓞꓳ ꓟ ꓐꓴ ꓫꓵꓽ ꓤ ꓧꓪ ꓤ ꓐꓴ ꓪꓴꓸ ꓡꓰ ꓡꓲ ꓢꓴ ꓫꓵꓽ ꓐꓴ ꓟꓴꓽ ꓖꓪ ꓬꓲ ꓒꓴꓽ ꓔꓯ ꓟꓽ ꓢꓷꓸ ꓔ ꓟ ꓑꓶꓸ ꓓꓴ ꓟꓴꓽ ꓖꓪ ꓗꓪ ꓞꓳ ꓕꓲ ꓖꓶ ꓐꓶ ꓫꓵꓽ ꓟꓽ ꓗ ꓡꓳ ꓬꓰ꓿ ꓟꓴꓽ ꓖꓪ ꓬꓲ ꓒꓴꓽ ꓔꓯ ꓢꓷꓸ ꓔ ꓐꓯ ꓠꓲ ꓕꓲ ꓑꓹ ꓕꓲ ꓡꓰ ꓡ ꓕꓲ ꓠꓲ ꓮ ꓕꓲ ꓡꓰ ꓕꓲ ꓟꓴꓽ ꓖꓪ ꓕꓲ ꓚꓱꓹ ꓗꓪ ꓗ ꓡꓯ ꓟꓴꓽ ꓖꓪ ꓕꓲ ꓚꓱꓹ ꓕꓲ ꓡꓰ ꓐꓯ ꓕꓲ ꓓꓰꓽ ꓗ ꓡ ꓡꓰ ꓠꓲ ꓪꓴꓸ ꓡꓰ ꓛꓲ ꓔꓱꓹ ꓔ ꓗꓷ ꓪꓴꓸ ꓡꓰ ꓪꓴꓸ ꓡꓰ ꓬꓰ ꓕꓽ ꓠꓲ ꓟꓴꓽ ꓖꓪ ꓬꓲ ꓒꓴꓽ ꓶ ꓟ ꓡꓯ ꓢꓷꓸ ꓔ ꓟ ꓑꓶꓸ ꓓꓴ ꓪꓴ-ꓢ ꓪꓴꓸ ꓔꓶ ꓖꓪ ꓢꓴ ꓔꓶ ꓐꓶ ꓢꓯꓼ ꓙꓳ ꓕꓽ ꓠꓲ ꓬꓲ ꓐꓶ ꓬꓲ ꓡ ꓕꓽ ꓟꓴꓽ ꓖꓪ ꓒꓴꓽ ꓶ ꓟ ꓡꓯ ꓟꓽ ꓢꓷꓸ ꓕꓽ ꓠꓲ ꓮꓽ ꓔꓳ ꓔꓳ ꓖꓪ ꓗꓹ ꓔ ꓥꓪ ꓮꓽ ꓔꓳ ꓔꓳ ꓡꓰ ꓖꓳ ꓡ ꓐꓯ ꓢꓴ ꓡꓰ ꓮꓽ ꓔꓳ ꓔꓳ ꓖꓪ ꓝꓲ ꓪꓴꓸ ꓙꓳ ꓗꓷ ꓕꓽ ꓠꓲ ꓮꓽ ꓔꓳ ꓔꓳ ꓠꓽ ꓠꓲ ꓖꓪ ꓟꓽ ꓖꓲ ꓢꓯꓼ ꓠꓲ ꓗꓪ ꓚꓳ ꓖꓪ ꓠꓽ ꓣꓱꓽ ꓫꓵꓽ ꓙꓳ ꓕꓽ ꓛꓲ ꓔꓳ ꓢꓴ ꓟ ꓠꓹ ꓟ ꓕꓲ ꓟ ꓠꓲ ꓬꓲ ꓚꓱꓹ ꓒꓴ ꓢꓲ ꓠꓲ ꓒꓴ ꓙꓳ ꓢꓲ ꓠꓲ ꓟꓴꓽ ꓖꓪ ꓖꓪ ꓢꓴ ꓕꓲ ꓜꓴ ꓟ ꓔꓯ ꓕꓱ ꓡꓱ ꓕꓲ ꓫꓵꓽ ꓕꓲ ꓫꓵꓽ ꓬꓲ ꓢꓲ ꓟꓴꓽ ꓖꓪ ꓖꓪ ꓙꓳ ꓕꓲ ꓒꓴ ꓜꓽ ꓪ ꓠꓽ ꓕꓲ ꓡꓰ ꓪ ꓠꓽ ꓕꓲ ꓡꓰ ꓛꓲ ꓔꓳ ꓢꓴ ꓒꓴ ꓙꓳ ꓢꓴ ꓠꓯ ꓝꓲ ꓠꓲꓹ ꓙꓳ ꓢꓴ ꓕꓲ ꓜꓴ ꓟ ꓠꓲ ꓧꓳꓽ ꓣꓱꓽ ꓓꓴ ꓟ ꓬꓲ ꓚꓱꓹ ꓟꓽ ꓙꓳ ꓢ ꓟꓶ ꓓ ꓓꓶ ꓔꓯ ꓥꓳ ꓐꓯ ꓕꓽ ꓧꓳꓽ ꓣꓱꓽ ꓓꓴ ꓬꓲ ꓚꓱꓹ ꓙꓳ ꓡꓰ ꓠꓲ ꓟꓴꓽ ꓖꓪ ꓖꓪ ꓢꓴ ꓔꓯ ꓒꓴ ꓕꓲ ꓡꓰ ꓟꓽ ꓖꓴ ꓕꓽ ꓠꓲ ꓪꓴꓸ ꓜꓴ ꓟ ꓟꓽ ꓓꓯ ꓡ ꓟ ꓢꓲ ꓠꓲ ꓪꓴꓸ ꓔ ꓔꓲ ꓘꓳꓼ ꓤ ꓛꓳ ꓛꓳ ꓢꓲ ꓠꓲ ꓢꓲ ꓔꓲ ꓫꓳ ꓔꓲ ꓠꓬꓲ ꓟꓽ ꓖꓪ ꓡꓯ ꓪꓴꓸ ꓡꓲ ꓫꓵꓽ ꓟꓽ ꓙꓳ ꓣꓱꓽ ꓗꓳ ꓡꓳ ꓗꓪ ꓠꓲ ꓔꓲ ꓑꓯꓹ ꓗꓪ ꓖꓪ ꓕꓽ ꓕꓲ ꓠꓬꓲ ꓪꓴꓸ ꓕꓽ ꓪꓴꓸ ꓗꓪ ꓤ ꓛꓳ ꓛꓳ ꓟꓽ ꓖꓪ ꓟꓽ ꓓ ꓕꓲ ꓠꓬꓲ ꓚꓱꓹ ꓪꓴꓸ ꓡꓲ ꓪꓴꓸ ꓫꓵꓽ ꓬꓲ ꓚꓱꓹ ꓟꓽ ꓙꓳ ꓐꓳ ꓓꓴ ꓢꓲ ꓟꓲ ꓢꓲ ꓗꓸ ꓗꓳꓸ ꓙꓲꓽ ꓙꓳ ꓢꓲ ꓬꓲ ꓡꓲ ꓒꓲꓼ ꓟ ꓟꓽ ꓙꓳ ꓕꓽ ꓠꓲ ꓟꓴꓽ ꓖꓪ ꓖꓪ ꓢꓴ ꓔꓯ ꓠꓲ ꓮ ꓠꓬꓲ ꓓꓻ ꓖꓶ ꓕꓲ ꓡꓰ ꓟꓲꓸ ꓙꓲ ꓗꓪ ꓕꓲ ꓡꓰ ꓕꓲ ꓫꓵꓽ ꓗꓷ ꓗꓪ ꓗꓸ ꓠꓲ ꓢ ꓗꓸ ꓠꓲ ꓢ ꓪꓴꓸ ꓡꓰ ꓝꓲ ꓗꓪ ꓠꓴ ꓠꓲ ꓣꓳ ꓔꓯ ꓠꓽ ꓠꓲ ꓪꓴꓸ ꓟ ꓬꓲ ꓚꓱꓹ ꓟ ꓟꓽ ꓓ ꓟ ꓪꓴꓸ ꓡꓰ ꓢ ꓫꓵꓽ ꓟ ꓥ ꓥ ꓠꓲ ꓟꓳꓻ ꓠꓴ ꓠꓲ ꓪꓴꓸ ꓡꓰ ꓟꓳꓻ ꓐꓯ ꓓꓴ ꓟ ꓮ ꓘꓶꓻ ꓫꓸ ꓟꓳ ꓥ ꓮ ꓬꓰ ꓡꓲ ꓐꓲ ꓢꓯꓼ ꓕꓴ ꓔ ꓟ ꓔꓯ ꓐꓯ ꓟꓸ ꓖꓶ ꓡ ꓠꓬ ꓘꓶꓻ ꓫꓸ ꓟꓳ ꓝꓮꓲ ꓝꓸ ꓢꓲ ꓥ ꓟꓲ ꓥꓳ ꓡꓰ ꓣꓳ ꓡꓲ ꓢꓴ ꓤ ꓗꓴ ꓡꓯ ꓤ ꓟꓶ ꓡꓯ ꓐꓴ ꓥ ꓞꓳ ꓡꓱ ꓐꓴ ꓟꓳꓻ ꓗꓪ ꓒ ꓐꓲ ꓟꓽ ꓥ ꓢꓯꓸ ꓐꓲ ꓓꓵ ꓒ ꓬꓲ ꓠꓲ ꓫꓬ ꓢꓴ ꓔꓯ ꓮ ꓡꓲ ꓐꓲ ꓢꓯꓼ ꓕꓴ ꓠꓹ ꓟ ꓐꓲ ꓥꓳ ꓡꓰ ꓮꓸ ꓫꓵ ꓔꓯ ꓤ ꓟꓳ ꓠꓹ ꓟ ꓥ ꓟꓲ ꓥ ꓕꓲ ꓠꓬꓲ ꓘꓶꓽ ꓤ ꓔꓲ ꓢꓯꓼ ꓖꓴ ꓗꓹ ꓡꓰ ꓢꓲ ꓢꓯꓼ ꓖꓴ ꓐꓯ ꓠꓴ ꓢ ꓥꓪ ꓚꓲ ꓛꓬ ꓗꓪ ꓥꓪ ꓜꓲ ꓗꓪ ꓬꓲ ꓗꓸ ꓠꓴ ꓟ ꓔꓯ ꓐꓯ ꓡꓰ ꓠꓲ ꓥ ꓠꓽ ꓠꓲ ꓟꓴꓽ ꓖꓪ ꓒ ꓕꓲ ꓗꓪ ꓠꓹ ꓟ ꓐꓱ ꓥꓪ ꓖꓪ ꓐꓴ ꓔꓴ ꓡ ꓗꓪ ꓚꓳ ꓠꓽ ꓠꓬ ꓡꓰ ꓬꓲ ꓪꓽ ꓕꓽ ꓠꓲ ꓣꓳ ꓪ ꓗꓪ ꓛꓳꓽ ꓗꓪ ꓮꓽ ꓢꓳ ꓓꓳ ꓟꓳꓻ ꓪ ꓠꓬꓲ ꓖꓳ ꓕꓲ ꓪꓽ ꓡꓰ ꓖꓰ ꓢꓲ ꓠꓲ ꓟꓴꓽ ꓖꓪꓽ ꓖꓪ ꓡꓰ ꓖꓪ ꓒꓬꓽ ꓡꓰ ꓖꓳ ꓫꓬꓼ ꓐꓯ ꓢꓴ ꓡꓰ ꓠ ꓠꓬꓲ ꓜꓽ ꓟꓶ ꓜꓽ ꓟꓳꓻ ꓡꓰ ꓠ ꓠꓬꓲ ꓜꓽ ꓑ ꓜꓽ ꓟꓳꓻ ꓠꓬꓲ ꓡꓲ ꓢꓴ ꓟꓴꓽ ꓖꓪꓽ ꓖꓪ ꓒ ꓟꓳꓻ ꓠꓬꓲ ꓠ ꓠꓬꓲ ꓮꓽ ꓒꓴ ꓡꓳ ꓟꓲ ꓮꓸ ꓫꓵ ꓒ ꓟꓳꓻ ꓡꓰ ꓥ ꓠꓲ ꓟꓳꓻ ꓕꓽ ꓟꓴꓽ ꓖꓪꓽ ꓖꓪ ꓡꓰ ꓖꓪ ꓒꓲꓼ ꓟ ꓠ ꓠꓬꓲ ꓪ ꓕꓽ ꓠ ꓠꓬꓲ ꓠꓴ ꓗꓪ ꓠꓴ ꓟꓳꓼ ꓡ ꓪ ꓕꓽ ꓣꓳ ꓡꓲ ꓢꓴ ꓫꓵꓽ ꓗꓪ ꓤ ꓡꓯꓸ ꓟꓽ ꓡꓯꓸ ꓐꓴ ꓟꓴꓽ ꓖꓪꓽ ꓖꓪ ꓟꓽ ꓗꓴꓸ ꓤ ꓠꓴ ꓠꓲ ꓟꓽ ꓠ ꓠꓬꓲ ꓟꓴꓽ ꓖꓪꓽ ꓡꓰ ꓖꓳ ꓫꓬꓼ ꓡꓰ ꓐꓯ ꓠꓴ ꓟꓽ ꓠ ꓠꓬꓲ ꓠꓬꓲ ꓬꓲ ꓙꓽ ꓟꓶ ꓪ ꓡꓰ ꓠꓸ ꓑꓳ ꓐꓯ ꓙꓽ ꓪ ꓡꓰ ꓖꓪ ꓠꓬꓲ ꓕꓽ ꓠꓲ ꓮ ꓕꓽ ꓡꓰ ꓠꓲ ꓬꓲ ꓐꓶꓹ ꓟꓽ ꓓꓯ ꓡ꓿ ꓖꓪ ꓮꓽ ꓘꓶꓸ ꓢꓷꓸ ꓤ ꓢꓴ ꓟ ꓡꓰ ꓠ ꓠꓬꓲ ꓕꓽ ꓠꓲ ꓠ ꓠꓬꓲ ꓘꓶꓽ ꓕꓲ ꓟ ꓗꓪ ꓙꓳ ꓢꓲ ꓠꓲ ꓣꓳ ꓳ ꓕꓲ ꓡꓰ ꓐꓯ ꓢꓲ ꓣꓳ ꓟꓽ ꓠ ꓠꓬꓲ ꓕꓽ ꓬꓲ ꓪꓽ ꓠꓲ ꓣꓳ ꓟꓽ ꓠꓲꓹ ꓫꓵ ꓠꓴ ꓖꓶ ꓐꓯ ꓟꓳꓼ ꓡ ꓥ ꓠꓲ ꓣꓳ ꓬꓲ ꓠ ꓠꓬꓲ ꓕꓽ ꓢꓲ ꓣꓳ ꓠꓲꓹ ꓫꓵ ꓠꓴ ꓟ ꓣꓳ ꓮ ꓡꓲ ꓗꓪ ꓘꓴ ꓟꓽ ꓠ ꓠꓴ ꓟ ꓮ ꓡꓲ ꓟꓽ ꓠ ꓠꓴ ꓟ ꓬꓲ ꓪꓽ ꓠꓲ ꓐꓯ ꓟꓳꓼ ꓡ ꓢꓲ ꓣꓳ ꓑꓳ ꓡ ꓕꓽ ꓠꓲ ꓠꓹ ꓟ ꓕꓲ ꓠꓽ ꓠꓲ ꓣꓳ ꓔꓯ ꓢꓯꓼ ꓐꓽ ꓠꓬ ꓠꓴ ꓠꓲ ꓟꓽ ꓠ ꓠꓬꓲ ꓟꓴꓽ ꓖꓪ ꓢꓴ ꓔꓲ ꓠꓬꓲ ꓠꓬꓲ ꓫꓵꓽ ꓫꓵꓽ ꓮ ꓡꓲ ꓟ ꓚ ꓡꓰ ꓟꓴꓽ ꓖꓪ ꓖꓪ ꓚꓱꓹ ꓖꓪ ꓡꓰ ꓖꓪ ꓒꓲꓼ ꓠ ꓠꓬꓲ ꓡ ꓐꓰ ꓫꓵꓽ ꓟꓽ ꓐꓯ ꓙ꓿ ꓥꓪ ꓚꓲ ꓛꓬ ꓠꓽ ꓠꓲ ꓕꓲ ꓡꓰ ꓟꓴꓽ ꓖꓪ ꓖꓪ ꓡꓰ ꓖꓪ ꓒꓲꓼ ꓟ ꓬꓲ ꓘꓪ ꓟ ꓕꓲ ꓔꓯꓽ ꓢꓲ ꓮꓽ ꓘꓹ ꓟꓯꓼ ꓟꓴꓽ ꓖꓪ ꓖꓪ ꓗꓴꓸ ꓔ ꓐꓯ ꓞꓳ ꓞꓳ ꓓꓰ ꓕꓲ ꓡꓰ ꓑꓶ ꓚꓳ꓿ ꓮ ꓠꓴ ꓟ ꓠꓴ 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 ꓟꓴꓽ ꓖꓪ ꓖꓪ ꓗꓴꓸ ꓠꓴ ꓠꓴ ꓐꓯ ꓑꓶ ꓚꓳ ꓒꓲ ꓒꓴ ꓕꓲ ꓒꓯꓹ ꓟ ꓣꓳ꓿ ꓣꓳ ꓠꓲ ꓬꓲ ꓒꓴ ꓟꓽ ꓖꓶ ꓖꓶ ꓕꓲ ꓡꓰ ꓟꓴꓽ ꓖꓪ ꓖꓪ ꓡꓰ ꓖꓪ ꓒꓲꓼ ꓟ ꓕꓲ ꓡꓰ ꓟꓴꓽ ꓖꓪ ꓘꓪ ꓟ ꓖꓪ ꓕꓽ ꓡꓰ ꓠꓲ ꓟꓽ ꓠ ꓠꓹ ꓔ ꓪꓴꓸ ꓡꓰ ꓟꓽ ꓢꓳ ꓣꓴ ꓟ ꓔꓯ ꓪꓴꓸ ꓔ ꓠꓽ ꓟꓴꓽ ꓖꓪ ꓖꓪ ꓡꓰ ꓖꓪ ꓒꓲꓼ ꓟ ꓔꓯ ꓟꓽ ꓢꓳ ꓣꓴ ꓟꓽ ꓠ ꓠꓹ ꓟꓽ ꓠ ꓠꓬꓲ ꓟ ꓑꓶꓸ ꓓꓴ ꓠꓲ ꓟꓽ ꓪꓴꓽ ꓟꓴ ꓡ꓿ ꓪꓴꓸ ꓔ ꓟꓴꓽ ꓖꓪ ꓖꓪ ꓡꓰ ꓖꓪ ꓒꓲꓼ ꓟ ꓠꓬꓲ ꓟꓴꓽ ꓖꓪ ꓖꓪ ꓔꓯ ꓡꓰ ꓘꓳ ꓗꓪ ꓘꓶꓸ ꓛꓳ ꓠ ꓖꓪ ꓔꓯ ꓡꓰ ꓘꓳ ꓗꓪ ꓓꓯ ꓠꓴ ꓙꓲ ꓔꓯ ꓠꓲ ꓮ ꓡꓲ ꓕꓲ ꓣꓳ ꓟ ꓔꓯ ꓮ ꓡꓲ ꓐꓯ ꓮ ꓡꓲ ꓐꓯ ꓐꓯ ꓠꓴ ꓟ ꓗꓹ ꓚꓵ ꓦ ꓠꓹ ꓔ ꓓꓯ ꓠꓴ ꓙꓲ ꓫꓸ ꓪ ꓘꓶꓽ ꓟ ꓔꓯ ꓣꓳ ꓠ ꓠꓹ ꓔ ꓳ ꓕꓲ ꓡꓲ ꓐꓯ ꓠꓴ ꓕꓲ ꓗꓷ ꓬꓰ ꓕꓲ ꓗꓷ ꓬꓰ ꓐꓯ ꓔ ꓠꓲ ꓟꓽ ꓓ ꓟ ꓠꓲ ꓓꓯ ꓠꓴ ꓙꓲ ꓔꓯ ꓠꓲ ꓣꓳ ꓟꓽ ꓑꓬ ꓡꓰ ꓠꓲ ꓣꓳ ꓟꓽ ꓔꓯ ꓡꓰ ꓘꓳ ꓡꓰ ꓠꓲ ꓓꓯ ꓠꓴ ꓙꓲ ꓔꓯ ꓠꓲ ꓕꓱ ꓓꓳ ꓫꓸ ꓪ ꓘꓶꓽ ꓟ ꓔꓯ ꓣꓳ ꓟꓸ ꓦ ꓡ ꓠꓽ ꓳ ꓕꓲ ꓡꓲ ꓕꓲ ꓡꓲ ꓖꓪ ꓪ ꓢꓲ ꓗꓪ ꓚꓴ ꓠꓲ ꓢꓷꓸ ꓡ ꓪ ꓔ ꓠꓲ ꓣꓳ ꓠꓲ ꓟꓴꓽ ꓖꓪ ꓖꓪ ꓡꓰ ꓖꓪ ꓒꓲꓼ ꓟ ꓔꓯ ꓠ ꓠꓬꓲ ꓓꓴ ꓟ ꓕꓲ ꓫꓵꓽ ꓠꓲ ꓢꓴ ꓟꓴꓽ ꓖꓪ ꓔꓯ ꓡꓰ ꓘꓳ ꓗꓪ ꓓꓯ ꓠꓴ ꓙꓲ ꓔꓯ ꓠꓲ ꓮ ꓡꓲ ꓮ ꓡꓲ ꓪꓰ ꓒ ꓔ ꓡꓰ ꓕꓳ ꓑꓬ ꓔ ꓐꓯ ꓢꓴ ꓪ ꓔ ꓟꓽ ꓔ ꓣꓳ ꓚꓵ ꓟ ꓠꓲ ꓣꓳ ꓔꓲ ꓣꓳ ꓢꓯꓼ ꓕꓳ ꓠꓴ ꓠꓴ ꓮ ꓠꓬꓲ ꓠ ꓠꓬꓲ ꓡꓰ ꓠ ꓠꓬꓲ ꓮ ꓠꓬꓲ ꓐꓯ ꓖꓪ ꓙꓳ ꓠꓲ ꓠ ꓠꓹ ꓡꓰ ꓠ ꓠꓹ ꓣꓳ ꓟꓽ ꓖꓪ ꓢꓴ ꓔ ꓣꓳ ꓟꓽ ꓗꓴꓸ ꓡ꓿ ꓡ ꓠꓲ ꓣꓳ ꓔꓲ ꓣꓳ ꓖꓪ ꓢꓴ ꓠꓴ ꓟ ꓠꓲ ꓡꓯꓼ ꓫꓴ ꓡꓰ ꓖꓪ ꓢꓴ ꓔ ꓠꓲ ꓡꓰ ꓗꓴꓸ ꓡ ꓥ ꓐꓯ ꓓꓴ ꓟ ꓪꓴꓸ ꓡꓰ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓟꓸ ꓖꓶ ꓓꓴ ꓬꓲ ꓙꓲ ꓥ ꓡꓳ꓿ RVA ꓡꓲ ꓢꓴ ꓢꓰ ꓔꓯ ꓠꓴ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓐꓲ ꓟꓴꓽ ꓖꓪ ꓒ ꓓꓽ ꓮꓸ ꓞꓲ ꓡꓰ ꓗꓪ ꓔ ꓟ ꓡꓲ ꓢꓴ ꓐꓯ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠꓴ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓠ ꓡꓳ ꓢꓴ ꓢꓯꓼ ꓪꓽ ꓠꓬꓲ ꓕꓳ ꓬꓲ ꓡꓯ꓿ ꓮꓽ ꓙꓵ ꓢꓴ ꓧꓪ ꓧꓪ ꓔꓬ꓿ ꓢꓴ